ꓧꓪ ꓧꓪ ꓬꓰ-ꓢꓴ ꓛꓳ ꓒꓯꓹ ꓐꓴ ꓣꓳ ꓠꓲꓹ ꓟꓲ ꓔꓴ ꓗꓪ ꓡ ꓟ ꓖꓶ ꓮꓽ ꓔꓳ ꓔꓳ ꓫꓵꓽ ꓡ ꓫꓵꓽ ꓟꓽ ꓥ꓿ ꓣꓳ ꓦ ꓜꓽ ꓓꓴ ꓕꓲ ꓕꓱ ꓗꓪ ꓟꓶ ꓤ ꓠꓹ ꓟ ꓐꓱ ꓢꓯꓼ ꓪꓽ ꓟꓶ ꓠꓹ ꓟ ꓐꓱ ꓡ ꓥꓳ ꓐꓰ ꓥꓳ ꓡꓳ ꓢꓲ ꓠꓬꓲ ꓙꓵꓻ ꓢꓲ ꓠꓬꓲ ꓣꓳ ꓕꓱ ꓡꓱ ꓟꓳꓻ ꓡꓯꓽ ꓘꓳ ꓪ ꓠꓬꓲ ꓮꓽ ꓘꓶꓸ ꓫꓸ ꓟꓳ꓿ ꓮ ꓠꓱ ꓕꓯ ꓝꓲ ꓓꓴ ꓒꓳ-ꓡꓳ ꓖꓶ ꓮꓽ ꓘꓶꓸ ꓐꓯ ꓫꓷꓹ ꓚꓬꓴ ꓫꓵꓽ ꓕꓲ ꓟ ꓙꓳˍ꓿ ꓬꓲ ꓪꓴꓸ ꓕꓽ ꓫꓵꓹ ꓟꓽ ꓐꓯ ꓕꓽ ꓠꓴ ꓪꓽ ꓔꓯ ꓪꓴ-ꓢ ꓢꓲ ꓡꓲ ꓟ ꓐꓰ ꓣꓱꓽ ꓛꓰ ꓟꓶ ꓝꓲ ꓐꓯ ꓢꓲ ꓬꓲ ꓪꓴꓸ ꓕꓲ ꓘꓶꓽ ꓪꓴꓸ ꓡꓰ ꓕꓱ ꓐꓷˍ꓿ ꓮ ꓡꓲ ꓠꓲꓹ ꓟꓲ ꓥꓪ ꓥ ꓟꓲ ꓖꓳ ꓕꓲ ꓘꓶꓽ ꓟ ꓔꓯ ꓥꓪ ꓣꓱꓽ ꓢꓲ ꓠꓬꓲ ꓛꓳ ꓒꓯꓹ ꓐꓴ ꓠꓲꓹ ꓟꓲ ꓕꓱ ꓕꓲ ꓠꓬꓲ ꓟ ꓬꓲ ꓘꓴꓽ ꓗꓪ ꓠꓴ ꓪꓽ ꓠꓬ ꓪꓴ-ꓢ ꓣꓱꓽ ꓛꓰ ꓐꓰ ꓢꓲ ꓡꓲ ꓟ ꓟꓶ ꓝꓲ꓿ ꓠꓲꓹ ꓟꓲ ꓣꓳ ꓕꓲ ꓗꓪ ꓓꓵꓽ ꓙꓽ ꓗꓹ ꓓꓴ ꓠꓬ ꓟꓬ ꓫꓵꓽ ꓙꓳˍ ꓥꓳ꓿ ꓟꓸ ꓟꓲ ꓚ ꓖꓴ ꓦꓬꓼ ꓠꓬꓲ ꓠꓬ ꓟꓽ ꓙꓳ ꓚꓰꓼ ꓐꓷˍ꓿ ꓬꓲ ꓫꓵꓼ ꓐꓯ ꓖꓶ ꓠꓲ ꓣꓳ ꓥꓳ ꓜꓲ ꓕꓳ ꓚ ꓟꓲ ꓮ ꓡꓲ ꓥ ꓮ ꓠꓱ ꓚ ꓟꓲ ꓕꓲ ꓫꓵꓽ ꓫꓵꓽ ꓗꓪ ꓠꓹ ꓠꓬꓲ ꓖꓶ ꓟꓸ ꓟꓲ ꓟ ꓠꓽ ꓪꓴꓸ ꓟ ꓔꓲ ꓐꓴ ꓫꓵꓽ ꓪꓴꓸ ꓡꓰ ꓖꓶ ꓐꓯ ꓘꓶꓽ ꓟ ꓗꓳ ꓐꓳ ꓔ ꓑꓳ ꓑ ꓢ ꓔꓲ ꓕꓱ How are you this morning? ꓐꓯ ꓐꓯ ꓖꓶ ꓪꓴꓸ ꓟ this morning, how are you? ꓮ ꓡꓲ ꓖꓶ ꓐꓯ ꓙꓱ ꓫꓵꓽ ꓟꓸ ꓟꓲ ꓟ ꓕꓲ ꓫꓵꓽ ꓥꓳ ꓐꓯ ꓘꓶꓽ ꓟ ꓢꓲ ꓗꓳ ꓐꓳ ꓔ ꓑꓳ ꓑ ꓐꓷ꓿ ꓪꓴꓸ ꓡꓰ ꓠꓬꓲ ꓠꓲꓹ ꓟꓲ ꓕꓲ ꓗꓪ ꓬꓲ ꓫꓵꓼ ꓠꓬ ꓥꓪ ꓖꓶ ꓮꓽ ꓘꓶꓸ ꓐꓯ ꓓꓴ ꓟꓽ ꓙꓳˍ꓿ ꓖꓳ ꓡꓱ ꓟꓲ ꓣꓳ ꓚꓳ ꓡꓳ ꓡꓳ ꓗꓪ ꓟ ꓦ ꓡꓱ ꓢꓴ ꓐꓴ ꓡꓰ ꓮꓸ ꓫꓸ ꓫꓵꓽ ꓔꓯ ꓕꓲ ꓕꓲ ꓝꓲꓸ ꓗꓪ ꓧꓪꓸ ꓛꓲꓽ ꓔꓬ ꓐꓷˍ ꓟꓲ ꓠꓯ ꓫꓵꓽ ꓪꓴ ꓮ ꓡꓲ ꓔ ꓐꓷˍ꓿ ꓣꓳ ꓟꓽ ꓢꓷꓸ ꓢꓷꓸ ꓡꓯꓽ ꓫꓵ ꓗꓳꓸ ꓬꓰ ꓐꓯ ꓖꓶ ꓟꓽ ꓙꓲ ꓟꓶ ꓕꓯ ꓕꓲ ꓐꓱ ꓟ ꓛꓲ ꓦ ꓢꓴ ꓠꓲ ꓕꓲ ꓘꓴꓸ ꓠꓽ ꓠꓲ ꓛꓴꓽ ꓟ ꓘꓶꓸ ꓥꓳ ꓡ ꓟ ꓖꓳ ꓢ ꓣꓳ ꓚꓳ ꓟ ꓕꓲ ꓘꓴꓸ ꓠꓲ ꓙ ꓖꓴ ꓟ ꓦꓱꓽ ꓔ ꓥ ꓕꓲ ꓘꓴꓸ ꓠꓽ ꓠꓲ ꓕꓲ ꓡꓰ ꓔ ꓠꓬꓲ ꓡꓰ ꓔ ꓐꓯ ꓮꓽ ꓘꓶꓸ ꓟꓸ ꓖꓶ ꓡꓯꓽ ꓘꓳˍ ꓟ ꓡꓰ ꓐꓰ ꓣꓳ ꓦ ꓡꓱ ꓢꓴ ꓕꓲ ꓣꓳ ꓛꓳꓽ ꓕꓲ ꓣꓳ ꓠꓽ ꓠꓲ ꓥ ꓕꓲ ꓫꓵꓽ ꓚꓬꓹ ꓟꓶ ꓐꓯ ꓕꓽ ꓬꓲꓼ ꓠꓬꓲꓸ ꓖꓶ ꓡꓯꓽ ꓘꓳ ꓓꓴ ꓟ ꓮꓽ ꓘꓶꓸ ꓙꓲˍ ꓥ꓿ ꓠꓲꓹ ꓟꓲ ꓢꓯꓼ ꓖꓶ ꓡꓯꓽ ꓘꓳ ꓠꓲꓹ ꓫꓵˍ ꓟ ꓠꓬ ꓠꓴ ꓪꓽ ꓮ ꓕꓯꓽ ꓟꓲ ꓑ ꓙꓽ ꓠꓬꓲˍ ꓟ ꓟꓸ ꓟꓲ ꓕꓲ ꓟ ꓠꓽ ꓠꓲꓹ ꓥꓳ꓿ ꓪꓴꓸ ꓡꓰ ꓖꓶ ꓗꓳ ꓑꓸ ꓔꓯ ꓤ ꓒꓳꓹ ꓢꓲ ꓐꓯ ꓠꓲꓹ ꓫꓵˍ꓿ ꓮ ꓠꓱ ꓕꓽ ꓢꓲ ꓒꓽ ꓬꓰ-ꓢꓴ ꓠꓲ ꓕꓽ ꓡꓰ ꓕꓶ ꓟꓸ ꓟꓲ ꓕꓲ ꓧꓪꓹ ꓟꓸ ꓖꓶ ꓔ ꓡꓰ ꓟꓽ ꓥ꓿ ꓕꓽ ꓡꓰ ꓕꓶ ꓟ ꓕꓲ ꓣꓳ ꓟ ꓔꓯ ꓞꓲ ꓕꓽ ꓡꓰ ꓕꓶ꓾ ꓕꓽ ꓡꓰ ꓕꓶ ꓐꓯ ꓕꓽ ꓠꓽ ꓠꓲ ꓬꓲ ꓗꓲꓸ ꓡꓳꓸ ꓔꓯ ꓐꓯ ꓕꓽ ꓠꓬ ꓗꓲꓸ ꓡꓳꓸ ꓡꓰ ꓟꓽ ꓢꓷ꓿ ꓪꓴꓸ ꓡꓰ ꓖꓶ ꓟꓶ ꓟꓶ ꓮ ꓟꓶ ꓦꓬꓼ ꓠꓬ ꓐꓯ ꓖꓶ ꓣꓳ ꓞꓳ ꓤ ꓟ ꓞꓲ ꓦꓲ ꓟ ꓠꓬꓲꓽ ꓜꓶꓻ ꓛꓲ ꓠꓬ ꓡꓰ ꓜꓱꓽ ꓖꓴ ꓟꓽ ꓓ ꓠꓹ ꓪꓴ ꓫꓵꓽ ꓔꓯ ꓐꓯ ꓠꓬ ꓐꓷˍ꓿ ꓪꓴꓸ ꓡꓰ ꓖꓶ ꓒꓴ ꓬꓲ ꓘꓴ ꓫꓵ ꓠꓽ ꓠꓲ ꓟꓽ ꓥ꓿ ꓕꓽ ꓡꓰ ꓕꓶꓻ ꓐꓯ ꓕꓽ ꓠꓬꓲ ꓠꓲ ꓟ ꓒꓴ ꓔꓯ ꓖꓶ ꓐꓯ ꓥꓳ꓾ ꓫꓵ ꓔꓯ ꓖꓶ ꓐꓯ ꓥꓳ꓿ ꓪꓴꓸ ꓡꓰ ꓖꓶ ꓒꓵꓽ ꓶ ꓕꓲ ꓟ ꓐꓯ ꓡꓯ꓿ ꓬꓲ ꓔꓯ ꓝꓲ ꓕꓽ ꓡꓰ ꓕꓶꓻ ꓖꓴ ꓦ ꓙꓳ ꓕꓲ ꓣꓳ ꓟ ꓝꓮꓲ ꓕꓲ ꓣꓳ ꓟ ꓔꓯ ꓠꓽ ꓠꓲ ꓥꓪ ꓕꓽ ꓡꓰ ꓕꓶꓻ ꓢ ꓣꓳ ꓕꓲ ꓣꓳ ꓟ ꓔꓯ ꓕꓲ ꓕꓽ ꓡꓰ ꓕꓶꓻ ꓙꓳ꓿ ꓪꓴꓸ ꓕꓽ ꓣꓳ ꓠꓽ ꓠꓲ ꓕꓽ ꓡꓰ ꓕꓶꓻ ꓐꓯ ꓕꓽ ꓠꓲ ꓠꓬꓲ ꓠꓲ ꓟ ꓒꓴ ꓫꓵ ꓔꓯ ꓙꓽ ꓟꓶ ꓬꓰ ꓑꓯ ꓢ ꓟꓽ ꓙꓳ ꓕꓽ ꓠꓽ ꓠꓲ ꓕꓽ ꓡꓰ ꓕꓶꓻ ꓟ ꓬꓲ ꓟꓽ ꓠ ꓐꓱ ꓫꓵ꓿ ꓪꓴꓸ ꓡꓰ ꓟꓽ ꓔꓯ ꓮꓽ ꓙꓵ ꓢꓴ ꓕꓲ ꓫꓵꓽ ꓬꓲ ꓡꓯ ꓐꓯ ꓕꓽ ꓡꓯꓼ ꓒꓯꓹ ꓔꓯꓹ ꓢꓲ ꓕꓲ ꓫꓵꓽ ꓟꓽ ꓥ ꓕꓽ ꓗꓷ ꓥ ꓬꓲ ꓟꓽ ꓠ ꓢꓯꓼ ꓐꓽ ꓐꓱ ꓫꓵ꓿ ꓥ ꓡꓰ ꓪꓴꓸ ꓡꓰ ꓢꓯꓼ ꓠꓬꓲ ꓚꓬꓹ ꓟ ꓛꓳ ꓒꓯꓹ ꓐꓴ ꓡꓰ ꓪꓴꓸ ꓡꓰ ꓗꓷ ꓠꓲꓹ ꓟꓲ ꓕꓲ ꓘꓶꓽ ꓐꓯ ꓠꓲꓹ ꓫꓵ ꓓꓴ ꓟ ꓠꓽ ꓠꓲ ꓮ ꓡꓲ ꓟ ꓔꓯ ꓖꓶ ꓟꓽ ꓙꓳ ꓐꓯ ꓟꓽ ꓠꓳꓸ ꓫꓵ ꓕꓲ ꓟ ꓪꓴꓸ ꓔꓲ ꓒ ꓣꓱꓽ ꓔꓯ ꓐꓯ ꓡ ꓓꓴ ꓣꓳ ꓐꓯ ꓟꓽ ꓥ꓿ ꓛꓳ ꓒꓯꓹ ꓐꓴ ꓐꓯ ꓫꓵ ꓟꓽ ꓥ꓿ ꓥ ꓖꓶ ꓡꓯꓼ ꓫꓵ ꓕꓱ ꓡꓰ ꓧꓪꓸ ꓛꓲ ꓡ ꓕꓳ ꓶ ꓶ ꓠꓬꓲ ꓧꓪ ꓒꓴ ꓟꓵꓽ ꓗꓪ ꓖꓶ ꓬꓲ ꓪꓽ ꓟꓸ ꓟꓲ ꓕꓲ ꓫꓵꓽ ꓫꓬ ꓡꓰ ꓚ ꓔꓬ ꓐꓯ ꓕꓽ ꓧꓪꓸ ꓛꓲ ꓓꓴ ꓕꓲ ꓟ ꓙꓳ꓿ ꓮ ꓡꓲ ꓟ ꓖꓶ ꓟꓽ ꓙꓳ ꓐꓯ ꓟꓽ ꓠꓸ ꓓꓴ ꓟ ꓠꓲ ꓙꓵꓻ ꓕꓲ ꓟ ꓥꓳ꓿ ꓙꓽ ꓟꓶ ꓠꓬꓲ ꓢꓲꓽ ꓥ꓿ ꓥ ꓙꓵꓻ ꓟꓽ ꓙꓳ ꓐꓯ ꓡꓯꓼ ꓟꓽ ꓕꓱ ꓐꓯ ꓠꓽ ꓠꓲ ꓐꓯ ꓥꓳ ꓡꓰ ꓖꓶ ꓥ ꓠꓱꓸ ꓐꓯ ꓕꓲ ꓫꓵꓽ ꓪꓴꓸ ꓗꓪ ꓙ ꓟꓳ ꓦ ꓬꓲ ꓧꓪ ꓠꓲ ꓥꓳ ꓡꓰ ꓖꓶ ꓙꓵꓻ ꓟ ꓠꓽ ꓙꓳ ꓟꓽ ꓒꓲꓼ ꓬꓰ꓿ ꓮ ꓕꓽ ꓪꓴ-ꓢ ꓠꓲ ꓢꓯꓼ ꓟꓬ ꓖꓶ ꓖꓴ ꓡ ꓪ꓾ ꓢꓯꓼ ꓪꓽ ꓖꓶ ꓖꓴ ꓡ ꓪ꓾ ꓣꓳ ꓔꓬ ꓖꓴ ꓖꓶ ꓪꓴ-ꓢ ꓬꓲꓻ ꓙ ꓠꓲ ꓕꓱ ꓡꓱ ꓔꓬ ꓟꓶ ꓪ ꓜꓽ ꓓꓴ ꓖꓶ ꓠꓲ ꓕꓲ ꓧꓪꓹ ꓧꓪ ꓠꓬ ꓟꓽ ꓫꓵ ꓟꓽ ꓢꓯꓸ ꓖꓶ ꓙꓳ ꓥꓳ ꓪꓴꓸ ꓡꓰ ꓖꓶ ꓠꓬꓲ ꓠꓲ ꓟ ꓕꓱ ꓡꓱ ꓧꓪꓹ ꓧꓪ ꓓꓻ ꓓꓻ ꓗꓳꓸ ꓬꓲ ꓔꓬ ꓥꓳ꓿ ꓪꓴꓸ ꓡꓰ ꓖꓶ ꓟꓽ ꓙꓳ ꓐꓯ ꓢꓲ ꓠꓲ ꓔꓶ ꓐꓯ ꓞꓰꓹ ꓟꓽ ꓠꓸ ꓕꓲ ꓕꓲ ꓘꓶꓽ ꓟ ꓮ ꓡꓲ ꓟ ꓕꓱ ꓡꓱ ꓙꓵꓹ ꓖꓴ ꓦ ꓥ꓿ ꓪꓴꓸ ꓟꓯ ꓙꓵꓹ ꓕꓲ ꓟ ꓖꓶ ꓪꓴ-ꓢ ꓠꓲ ꓖꓶ ꓡꓳ ꓫꓴ ꓐꓯ ꓠꓲ ꓡꓯꓼ ꓫꓴ ꓕꓲ ꓫꓵꓽ ꓥ ꓥꓳ꓿ ꓣꓳ ꓔꓯ ꓢꓯꓼ ꓟꓬ ꓟ ꓖꓶ ꓡꓯꓼ ꓫꓴ ꓥꓳ꓿ ꓗꓳ ꓓꓱ ꓢꓯꓼ ꓙꓳ ꓡ ꓟ ꓖꓶ ꓡꓯꓼ ꓫꓴ ꓥꓳ꓿ ꓧꓪꓸ ꓧꓪ ꓓꓻ ꓓꓻ ꓔꓬ ꓪ ꓓꓴ ꓟ ꓖꓶ ꓡꓯꓼ ꓫꓴ ꓥꓳ꓿ ꓟꓲꓽ ꓧꓪꓸ ꓕꓽ ꓗꓸ ꓙꓵꓹ ꓫꓵꓽ ꓚꓬꓴ ꓠꓯꓹ ꓥ ꓣꓳ ꓡꓳ ꓑ ꓥ ꓕꓲ ꓫꓵꓽ ꓧꓪ ꓪ ꓖꓶ ꓮ ꓠꓯ ꓕꓲ ꓟ ꓮꓽ ꓘꓶꓸ ꓜꓳꓽ ꓟ ꓮ ꓡꓯꓼ ꓧꓪ ꓕꓱ ꓦꓲ ꓟ ꓡꓰ ꓔ ꓗꓪ ꓢꓲ ꓠꓬꓲ ꓡꓯꓼ ꓠꓴ ꓦꓲ ꓥꓪ ꓒꓵꓽ ꓖꓶ ꓕꓽ ꓐꓶ ꓐꓯ ꓡ ꓐꓯ ꓮ ꓠꓯ ꓡꓯꓼ ꓧꓪ ꓜꓳꓽ ꓫꓴ ꓟ ꓮ ꓠꓯ ꓠꓴ ꓠꓽ ꓠꓬꓲ ꓶꓼ ꓛꓳ ꓟꓲ ꓢꓲ ꓐꓯ ꓗꓹ ꓖꓬ ꓛꓳ ꓒꓯꓹ ꓕꓱ ꓠꓲ ꓠꓲ ꓥꓳ ꓶꓼ ꓕꓲ ꓫꓵꓽ ꓥꓳ꓿ ꓪꓴꓸ ꓡꓰ ꓖꓶ ꓛꓳ ꓝꓲ ꓢꓲ ꓟ ꓪꓴ-ꓢ ꓠꓲ ꓕꓲ ꓟꓽ ꓥ ꓡ ꓟꓽ ꓥ꓿ ꓪꓴ-ꓢ ꓔꓯ ꓣꓳ ꓗꓸ ꓢꓷꓸ ꓦ ꓥꓳ ꓐꓯ꓿ ꓪꓴꓸ ꓐꓯ ꓪꓴ-ꓢ ꓬꓲ ꓔꓯ ꓡꓰ ꓖꓶ ꓢꓲ ꓥ ꓕꓯ ꓡꓰ ꓮ ꓔꓯ ꓠꓲ ꓟꓽ ꓖꓶ ꓡ ꓐꓯ꓿ ꓕꓲ ꓣꓳ ꓕꓲ ꓫꓵꓽ ꓟꓽ ꓫꓱꓸ ꓧꓪ꓿ ꓪꓴ-ꓢ ꓠꓲ ꓕꓲ ꓣꓳ ꓕꓲ ꓫꓵꓽ ꓔꓯ ꓡꓯꓼ ꓫꓴ ꓖꓶ ꓟꓽ ꓫꓱꓸ꓿ ꓥ ꓔꓯ ꓟꓴꓽ ꓖꓪ ꓟ ꓖꓪ ꓡꓯ ꓐꓯ ꓐꓯ ꓦꓯ ꓠꓴ ꓪꓽ ꓜꓴ ꓮ ꓠꓯ ꓳ ꓑ ꓟ ꓗꓪ ꓟꓶ ꓢꓯꓼ ꓢꓲ ꓐꓯ ꓠ ꓗꓹ ꓟ ꓥꓳ ꓡꓰ꓿ ꓟꓽ ꓥ ꓐꓯ ꓮ ꓟꓴ ꓟ ꓖꓬ ꓐꓯ ꓐꓶ ꓙꓱꓼ ꓢꓯꓼ ꓢꓲ ꓗꓹ ꓬꓲ ꓪꓽ ꓝꓲ ꓝꓲ ꓟꓽ ꓥ꓿ ꓕꓲ ꓣꓳ ꓕꓲ ꓫꓵꓽ ꓕꓲ ꓡꓲ ꓥ ꓪ꓿ ꓪꓴꓸ ꓡꓰ ꓠꓬꓲ ꓠꓲꓹ ꓟꓲ ꓣꓳ ꓡꓯꓼ ꓫꓵ ꓓꓵꓽ ꓙ ꓠꓴ ꓔ ꓓꓴ ꓟ ꓠꓬꓲ ꓠꓲ ꓣꓳ ꓙꓵꓹ ꓕꓱ ꓟ ꓮ ꓡꓲ ꓜꓴꓽ ꓠꓬꓲ꓾ ꓮ ꓡꓲ ꓜꓴꓽ ꓠꓬꓲ ꓥ꓿ ꓡꓯꓼ ꓫꓴ ꓥꓳ ꓟ ꓪꓴ-ꓢ ꓪꓽ ꓫꓸ ꓟꓳ ꓐꓯ ꓢꓲ ꓠꓲ ꓣꓳ ꓮ ꓠꓬꓲ ꓧꓪ ꓠꓲꓹ ꓟꓲ ꓘꓴꓽ ꓗꓪ ꓖꓶ ꓥ ꓔꓯ 24 ꓙꓵꓹ ꓬꓲꓼ ꓔ ꓠꓹ ꓟ ꓐꓱ ꓶ ꓖꓼ ꓡꓯꓼ ꓖꓼ ꓙꓰ ꓛꓳꓼ ꓙꓵꓹ ꓦꓰꓼ ꓙꓵꓹ ꓪ ꓕꓽ ꓠꓲꓹ ꓐꓯ ꓟꓳ꓿ ꓪꓴꓸ ꓡꓰ ꓢꓪꓽ ꓩꓴ ꓕꓽ ꓖꓶ ꓪꓴꓸ ꓐꓯ ꓮ ꓡꓲ ꓜꓴꓽ ꓠꓬꓲ ꓥ꓿ ꓕꓲ ꓠꓬꓲ ꓟ ꓕꓲ ꓠꓬꓲ ꓟꓽ ꓫꓱꓸ ꓧꓪ ꓮ ꓡꓲ ꓗꓹ ꓘꓳ ꓕꓲ ꓡꓰ ꓥꓳ ꓡꓯꓼ ꓖꓶ ꓥꓳ ꓡꓰ꓿ ꓪ ꓕꓽ ꓪꓴꓸ ꓡꓰ ꓗꓳꓸ ꓣꓳ꓿ ꓪꓴꓸ ꓐꓯ ꓗꓳꓸ ꓡ ꓟ ꓕꓲ ꓠꓽ ꓗꓪ ꓫꓵꓽ ꓠꓬꓲ꓾ ꓫꓵꓽ ꓠꓬꓲ ꓟ ꓬꓲ ꓘꓴꓽ ꓠꓴ ꓙꓲꓽ ꓟ ꓮ ꓡꓲ ꓜꓴꓽ ꓗꓷ ꓐꓯ ꓕꓽ ꓠꓴ ꓐ ꓛꓲ ꓕꓲ ꓟ ꓢꓪꓸ ꓐ ꓡ ꓥ ꓪꓯꓼ꓿ ꓪꓴꓸ ꓡꓰ ꓡꓳꓹ ꓫꓬꓼ ꓠꓯ ꓪꓴꓸ ꓕꓽ ꓣꓳ ꓪꓴꓸ ꓡꓰ ꓦ ꓦ ꓟꓴꓽ ꓟꓴ ꓙꓰ ꓔꓬꓳ꓿ ꓖꓳ ꓡꓱ ꓟꓲ ꓪꓴ-ꓢ ꓕꓲ ꓒꓳꓹ ꓗꓪ ꓠꓽ ꓣꓳ ꓟꓲ ꓠꓯ ꓕꓲ ꓒꓳꓹ ꓗꓪ ꓡꓰ ꓪꓰ-ꓓꓲ-ꓳ ꓓꓵꓽ ꓢꓴ ꓠꓬꓲ ꓪꓽ ꓟꓳꓻ ꓓꓳ ꓟ ꓕꓱ ꓡꓱ ꓙꓵꓽ ꓝꓮꓲ ꓣꓳ ꓙꓳ ꓕꓱ ꓗꓪ ꓘꓶꓸ ꓕꓶꓸ ꓔ ꓙꓳ ꓐꓯ ꓕꓽ ꓟꓽ ꓥ ꓐꓯ ꓟꓽ ꓠ ꓠꓹ ꓫꓵꓽ ꓠꓲ ꓬꓰ ꓪꓽ ꓟꓶ ꓠꓽ ꓖꓪ ꓟꓲ ꓫꓵꓻ ꓟꓲ ꓧꓶ ꓛꓳ ꓒꓯꓹ ꓕꓲ ꓣꓳ ꓟ ꓟꓸ ꓒ ꓕꓲ ꓣꓳ ꓧꓪ ꓒꓴ ꓟꓸ ꓒ ꓟ ꓕꓱ ꓡꓱ ꓫꓵꓸ ꓗ ꓠꓬ ꓐꓯ ꓢꓲ ꓠꓲ ꓦꓯꓸ ꓠꓬꓲ ꓢ ꓠꓬꓲ ꓛꓲ ꓕꓽ ꓬꓲ ꓦꓬ ꓕꓲ ꓫꓵꓽ ꓟ ꓕꓳ ꓶ ꓟ ꓛꓲ ꓡꓳ ꓙꓳ꓿ ꓛꓲ ꓡ ꓐꓴ ꓕꓽ ꓠꓲ ꓬꓲ ꓟꓳꓻ ꓓꓳ ꓠ ꓐꓽ ꓟ ꓖꓶ ꓟꓶ ꓕꓯ ꓟꓳꓻ ꓠ ꓠꓴ ꓕꓲ ꓟꓽ ꓟ ꓕꓲ ꓠꓬ ꓗꓰ ꓡꓳ ꓫꓵꓻ ꓔ ꓐꓴ ꓕꓲ ꓗꓪ ꓠꓴ ꓦꓰꓼ ꓞꓲ ꓫꓵꓻ ꓓꓽ ꓟ ꓔ ꓠꓲ ꓕꓲ ꓦ ꓠꓲ ꓕꓲ ꓞꓲ ꓫꓵꓻ ꓔ ꓐꓱ ꓫꓵ ꓟꓽ ꓥ ꓐꓯ ꓠꓹ ꓬꓲ ꓪꓴꓸ ꓑꓽ ꓟ ꓟꓲ ꓠꓯ ꓞꓳ ꓤ ꓡꓰ ꓮ ꓟꓶ ꓠꓽ ꓕꓱ ꓡꓱ ꓬꓰ ꓠꓬꓲ ꓪꓴꓸ ꓟ ꓥꓳ ꓡꓰ꓿ ꓪꓴꓸ ꓐꓯ ꓪꓴ-ꓢ ꓕꓲ ꓒꓳꓹ ꓗꓪ ꓠꓽ ꓢꓷꓸ ꓠꓲꓹ ꓚꓰꓼ ꓟ ꓥꓳ ꓫꓬꓹ ꓪꓴꓸ ꓟ ꓕꓯꓽ ꓢ ꓠꓬꓲ ꓫꓵꓽ ꓙꓳ ꓡꓰ ꓢꓷꓸ ꓗꓷ꓿ ꓠꓴ ꓔꓯ ꓥ ꓠꓲ ꓬꓲ ꓙꓵꓹ ꓕꓱ ꓡꓱ ꓖꓴ ꓦ ꓡꓰ ꓠꓴ ꓠꓽ ꓪꓽ ꓘꓴ ꓡꓰ ꓠꓻ ꓡꓰ ꓢ ꓧꓶ ꓡꓰ ꓟꓽ ꓘꓴ ꓕꓱ ꓥ ꓠꓬ ꓚꓲ ꓒꓲ ꓔ ꓗꓪ ꓙꓳ ꓐꓯ꓿ ꓮ ꓐꓶ ꓟꓽ ꓥ ꓟ ꓪꓴ-ꓢ ꓥ ꓠꓽ ꓮ ꓟꓯꓹ ꓔꓯ ꓘꓴ ꓦ ꓟ ꓠꓴ ꓢ ꓧꓶ ꓘꓴ ꓦ ꓔ ꓗꓪ ꓪꓽ ꓘꓴ ꓦꓬꓼ ꓖꓲ ꓡꓯꓼ ꓐꓯ ꓖꓶ ꓮ ꓬꓲ ꓠꓲꓹ ꓟꓬ ꓖꓲ ꓗꓹ ꓟꓽ ꓢꓴ ꓐꓯ ꓠꓴ ꓕꓲ ꓘꓶꓽ ꓕꓱ ꓗꓷ ꓕꓱ ꓠꓴ ꓕꓱ ꓡꓱ ꓐꓯ ꓡꓰ ꓐꓯ ꓕꓱ ꓥ ꓪꓯꓼ ꓪꓴꓽ ꓧꓶ ꓠꓲꓹ ꓟꓽ ꓓ ꓮ ꓟꓲ ꓟꓶ ꓗꓷ ꓐꓯ ꓗꓪ ꓠꓯꓸ ꓐꓶ ꓢ ꓗꓪ ꓟꓲꓽ ꓟ ꓬꓲ ꓐꓶ ꓟꓶꓽ ꓦ ꓤ ꓡꓲ ꓠꓲ ꓗꓷ ꓢꓲ ꓗꓷ ꓕꓯꓽ ꓢ ꓗꓪ ꓤ ꓢꓲ ꓶꓻ ꓟ ꓫ ꓓꓳ ꓢꓲ ꓡꓺꓳ ꓠꓲꓸ ꓟꓬꓽ ꓖꓰ ꓟꓽ ꓘꓴ꓿ ꓖꓯ ꓟꓶꓽ ꓦ ꓡꓲ ꓢꓴ ꓖꓶ ꓪꓴ-ꓢ ꓥꓳ꓾ ꓢꓯꓼ ꓪꓽ ꓖꓶ ꓢꓴ ꓖꓶ ꓥꓳ ꓟꓽ ꓥ꓿ ꓖꓯ ꓠꓴ ꓬꓲꓼ ꓔ ꓬꓰ ꓕꓽ ꓪꓴ-ꓢ ꓠꓲꓸ ꓟꓲ ꓠꓯꓼ ꓠꓲ ꓬꓲ ꓙꓲ ꓟꓽ ꓔꓲ ꓣꓳ ꓬꓲ ꓪꓽ ꓡꓰ ꓖꓶ ꓢꓯꓼ ꓪꓽ ꓟ ꓠꓽ ꓖꓴ ꓡꓯ ꓢꓲ ꓟ ꓪꓴ-ꓢ ꓫꓬꓹ ꓠꓬ ꓠꓴ ꓦꓬꓼ ꓔꓲ ꓖꓰ ꓓꓴ ꓥꓳ ꓐꓯ ꓟ ꓠꓴ ꓧꓶꓸ ꓕꓯ ꓡꓰ ꓡꓰ ꓟꓽ ꓙꓽ ꓟꓶ ꓡ ꓓꓴ ꓬꓰ ꓓꓴ ꓟ ꓠꓴ ꓟꓽ ꓢꓷꓸ ꓕꓯ ꓠꓲꓸ ꓟꓲ ꓠꓯ ꓥ ꓠꓲ ꓕꓱ ꓡꓱ ꓚꓳ ꓡꓳ ꓚꓳ ꓡꓳ ꓕꓱ ꓓꓴ ꓟ ꓠꓯ ꓮꓸ ꓫꓵ ꓑꓶꓸ ꓓꓴ ꓕꓱ ꓡꓱ ꓕꓱ ꓐꓯ ꓕꓽ ꓣꓳ ꓟꓲ ꓠꓯ ꓗꓪ ꓢꓯꓸ ꓔꓬ ꓟ ꓥ ꓕ ꓑꓳꓸ ꓠꓬ ꓪꓴ-ꓢ ꓔ ꓔꓲ ꓝꓸ ꓡꓯꓽ ꓘꓳ ꓢꓲ ꓢꓯꓸ ꓐꓯ ꓮꓽ ꓟ ꓫꓵ ꓟꓽ ꓥ ꓥꓳ ꓐꓯ ꓟꓲ ꓠꓯ ꓗꓪ ꓙꓳˍ ꓫꓵꓽ ꓟ ꓔꓯ ꓢꓲ ꓠꓲ ꓓꓵꓽ ꓙꓽ ꓢꓲ ꓝꓸ ꓡꓯꓽ ꓘꓳ ꓢꓲ ꓠꓲ ꓠꓴ ꓢꓯꓸ ꓔꓬ ꓐꓯ ꓠꓲꓸ ꓟꓲ ꓠꓬ ꓳꓸ ꓟ ꓔꓯ ꓢꓲ ꓔꓲ ꓕꓱ ꓡꓱ ꓓꓵꓽ ꓙꓽ ꓗ ꓡꓯ꓿ ꓕꓲ ꓑ ꓠꓲ ꓟꓽ ꓐꓯ ꓟꓽ ꓡꓱꓽ ꓫꓵꓽ ꓠꓴ ꓕꓲ ꓐꓱ ꓟ ꓠꓽ ꓬꓲ ꓕꓱ ꓟ ꓔꓯ ꓐꓯ ꓡ ꓓꓴ ꓬꓲ ꓐꓯ ꓠꓲ ꓙꓽ ꓟꓶ ꓡꓰ ꓟꓽ ꓢꓷ꓿ ꓡꓯꓼ ꓒꓯꓹ ꓔꓯꓹ ꓓꓴ ꓟ ꓔꓯ ꓳ ꓘꓰ ꓳ ꓟ ꓔꓯ ꓗꓷ ꓟꓽ ꓐꓯ ꓟꓽ ꓓ ꓟ ꓳ ꓡꓯ ꓗꓷ ꓡꓯꓼ ꓒꓯꓹ ꓔꓯꓹ ꓓꓴ ꓟ ꓠꓽ ꓶꓻ ꓤ ꓕꓲ ꓟ ꓡꓰ ꓥ꓿ ꓟꓳꓻ ꓓꓳ ꓟ ꓟꓽ ꓙꓲ ꓕꓱ ꓟ ꓠꓲ ꓙꓳ ꓞꓳ ꓤ ꓕꓲ ꓟ ꓙꓵꓽ ꓢꓲ ꓮ ꓡꓲ ꓥ ꓙꓵꓽ ꓢꓲ ꓗꓷ ꓐꓯ ꓟꓳꓻ ꓓꓳ ꓟ ꓙꓲ ꓙꓳ ꓥ꓿ ꓠꓳ꓿ ꓡ ꓛꓴ ꓔꓯ ꓑꓳ ꓔꓯ ꓢꓲ ꓠꓬꓲ ꓖꓪ ꓧꓪ ꓒꓴ ꓟꓵ ꓗꓷ ꓮ ꓟꓶ ꓪꓽ ꓘꓶ ꓐꓯ ꓧꓳ꓿ ꓑꓳ ꓟ ꓦ ꓙꓳ ꓣꓳ ꓩꓴ ꓡꓯ ꓐꓯ꓿ ꓖꓯ ꓑꓳ ꓟ ꓠꓲ ꓬꓲ ꓫꓵꓽ ꓥ꓾ ꓞꓳ ꓤ ꓠꓲ ꓬꓲ ꓫꓵꓽ ꓥ꓿ ꓐꓯ ꓢꓴ ꓟ ꓪꓴꓸ ꓔꓲ ꓠꓬꓲ ꓮ ꓐꓯ ꓐꓳ ꓗꓸ ꓕꓲ ꓕꓶꓻ ꓟ ꓡꓰ ꓙꓵꓹ ꓫꓵꓽ ꓥ꓾ ꓟꓽ ꓙꓵꓹ ꓫꓵꓽ ꓥ꓿ ꓳ ꓟꓽ ꓜꓱꓽ ꓢꓴ ꓡꓯꓼ ꓒꓯꓹ ꓥꓳ ꓢꓯ ꓙꓵꓹ ꓫꓵꓽ ꓡꓰ ꓐꓳ ꓠꓹ꓾ ꓟꓽ ꓙꓵꓹ ꓫꓵꓽ ꓡꓰ ꓐꓳ ꓠꓹ꓿ ꓐꓯ ꓠꓲꓹ ꓫꓵ ꓕꓲ ꓟ ꓠꓲ ꓢꓯꓸ ꓩꓳꓸ ꓕꓲ ꓟ꓾ ꓢꓲ ꓟꓽ ꓩꓳꓸ ꓕꓲ ꓟ ꓠꓬ ꓟꓽ ꓙꓬ ꓙꓬ ꓕ ꓐꓯ ꓢꓴ ꓟ ꓶꓻ ꓤ ꓕꓲ ꓟ ꓓꓰ ꓥ ꓐꓱ ꓫꓵ꓿ ꓢꓷꓸ ꓠꓲꓹ ꓥ ꓟꓲ ꓥꓪ ꓐꓯ ꓪꓴ-ꓢ ꓠꓲ ꓢꓷꓸ ꓠꓲꓹ ꓟꓽ ꓖꓶ ꓠꓬ ꓟꓲ ꓠꓯ ꓞꓳ ꓤ ꓠꓬ ꓢꓷꓸ ꓠꓲꓹ ꓓꓳ ꓡ ꓟꓽ ꓠ꓿ ꓪ ꓐꓯ ꓢꓯꓸ ꓩꓳꓸ ꓙꓳ ꓡ ꓠꓹ ꓟ ꓐꓱ ꓓꓳꓽ ꓬꓲ ꓚ ꓒꓳ ꓖꓳ ꓟ ꓔꓯ ꓗꓹ ꓪꓴ-ꓢ ꓠꓲ ꓢꓷꓸ ꓠꓲꓹ ꓖꓴ ꓮꓲ ꓪ ꓟꓽ ꓟꓴ ꓗꓪ ꓕꓯ ꓢ ꓛꓲ ꓕꓽ ꓢꓲ ꓣꓳ ꓢꓷꓸ ꓥꓳ ꓠꓲ꓿ ꓳ ꓡꓱ ꓥ ꓟꓲ ꓕꓲ ꓫꓵꓽ ꓗꓸ ꓠꓯꓸ ꓕꓲ ꓫꓵꓽ꓾ ꓕꓲ ꓫꓵꓽ ꓗꓸ ꓠꓯꓸ ꓕꓲ ꓫꓵꓽ ꓟꓲ ꓠꓯ ꓞꓳ ꓤ ꓠꓲ ꓕꓱ ꓡꓱ ꓜꓱꓽ ꓠꓬꓹ ꓥꓳ꓿ ꓢꓷꓸ ꓠꓲꓹ ꓥ ꓕ ꓑꓳꓸ ꓠꓽ ꓠꓲ ꓪꓴ-ꓢ ꓗꓪ ꓐꓰ ꓡꓻ ꓪꓳ ꓫꓵꓽ ꓥ꓿ ꓳ ꓡꓱ ꓖꓶ ꓜꓱꓽ ꓢꓴ ꓕꓲ ꓒꓳꓹ ꓗꓪ ꓠꓲ ꓞꓳ ꓤ ꓔꓯ ꓓꓻ ꓥ ꓐꓱ ꓫꓵꓽ ꓥꓳ ꓡꓰ꓿ ꓑꓳ ꓫꓬꓹ ꓠꓹ ꓟ ꓐꓱ ꓬꓰ ꓟꓽ ꓧꓶꓽ ꓑꓳ ꓧꓶꓽ ꓕꓱ ꓟ ꓖꓶ ꓜꓱꓽ ꓜꓯꓼ ꓥꓳ꓿ ꓮ ꓠꓱ ꓕꓯ ꓮ ꓡꓲ ꓫꓬꓹ ꓔ ꓥꓳ ꓗꓸ ꓠꓯꓸ ꓠꓯ ꓠꓲ ꓕꓲ ꓕꓴ ꓕꓲ ꓟ ꓗꓪ ꓘꓶꓸ ꓢꓲ ꓞꓳ ꓤ ꓔ ꓕꓲ ꓡꓰ ꓐꓶꓽ ꓧꓳ ꓓꓴ ꓡꓰ ꓮ ꓡꓲ ꓟꓽ ꓗꓪ ꓚꓳ ꓡ ꓪꓳ ꓫꓬꓹ꓿ ꓪꓴꓸ ꓐꓯ ꓟꓲ ꓠꓯ ꓗꓪ ꓟ ꓬꓲ ꓢꓲ ꓒꓽ ꓠꓱꓸ ꓐꓯ ꓡꓰ ꓠꓬꓹ ꓐꓯ ꓕꓯ ꓠꓬꓲꓳ꓿ ꓞꓳ ꓤ ꓟ ꓔꓯ ꓟꓶꓽ ꓬꓲ ꓞꓲ ꓬꓲ ꓢꓴ ꓬꓲ ꓠꓲꓹ ꓟ ꓦꓶ ꓡꓯꓽ ꓘꓳ ꓞꓲ ꓐꓯ ꓢꓲ ꓟꓽ ꓥ ꓕꓲ ꓛꓱꓼ ꓗꓷ ꓜꓱꓽ ꓠꓸ ꓜꓱꓽ ꓢꓴ ꓟ ꓔꓯ ꓡꓺ ꓪꓳ ꓫꓵꓽ꓿ ꓑꓳ ꓧꓶꓽ ꓕꓳ ꓟ ꓙꓬ ꓟꓽ ꓙꓬ ꓬꓲ ꓡꓲ ꓜꓱꓽ ꓓꓴ ꓟ ꓔꓯ ꓧꓳꓹ ꓔ ꓙꓳ ꓥ꓿ ꓫꓸ ꓪ ꓡꓰ ꓙꓬ ꓖ ꓫꓸ ꓪ ꓡꓰ ꓡ ꓞꓳ ꓢꓰꓼ ꓠꓹ ꓟ ꓐꓱ ꓒꓬꓱꓼ ꓡ ꓓꓻ ꓡꓯ ꓐꓯ ꓘꓶꓽ ꓟ ꓕꓱ ꓟꓽ ꓜꓳꓽ ꓔ ꓞꓳ ꓤ ꓟ ꓫꓱ ꓫꓵꓽ꓿ ꓮ ꓡꓲ ꓕꓲ ꓒꓳꓹ ꓗꓪ ꓥ ꓟꓲ ꓛꓳꓽ ꓒꓯꓹ ꓐꓴ ꓜꓱꓽ ꓜꓳꓽ ꓜꓱꓽ ꓟꓽ ꓜꓳꓽ ꓟ ꓔꓯ ꓡꓺ ꓪꓳ ꓫꓵꓽ꓿ ꓥꓪ ꓕꓲ ꓑꓮꓲ ꓧꓶꓻ ꓛꓬ ꓫꓵꓽ ꓕꓲ ꓟ ꓐꓯ ꓠꓲꓹ ꓫꓵˍ ꓟꓲ ꓠꓯ ꓞꓳ ꓤ ꓠꓽ ꓠꓲ ꓪꓴ-ꓢ ꓟꓶꓽ ꓕꓯ ꓗꓪ ꓛꓲ ꓕꓽ ꓢꓸ ꓬꓲꓼ ꓖꓴ ꓧꓪ ꓗꓹ ꓐꓯ ꓕꓽ ꓧꓪ ꓖꓴ ꓟꓽ ꓙꓳ ꓡ ꓠꓬꓲ ꓔ ꓐꓷˍ ꓛꓳꓽ ꓒꓯꓹ ꓐꓴ꓿ ꓠꓴ ꓮ ꓠꓬ ꓕꓲ ꓫꓵꓽ ꓕ ꓠꓽ ꓘꓪ ꓮ ꓠꓬ ꓕꓲ ꓫꓵꓽ ꓕꓲ ꓣꓳ ꓥ ꓐꓯ ꓖꓶ ꓢꓸ ꓬꓲꓼ ꓘꓶꓽ ꓟ ꓪꓴꓸ ꓑ ꓠꓯꓼ ꓧꓪ ꓖꓴ ꓟꓽ ꓓ ꓐꓱ ꓫꓵꓽ꓿ ꓮ ꓕꓽ ꓪꓴ-ꓢ ꓠꓲ ꓥ ꓐꓯ ꓘꓶꓽ ꓟ ꓠꓴ ꓔꓯ ꓠꓴ ꓮꓽ ꓙꓵ ꓔꓯ ꓖꓴ ꓦ ꓥꓳ ꓡꓯ ꓠꓴ ꓟꓽ ꓵ ꓥ ꓐꓯ ꓔꓯ ꓥꓳ ꓐꓯ꓿ ꓮꓽ ꓫꓴ ꓠꓬꓲ ꓕꓽ ꓧꓪ ꓒꓴ ꓑ ꓕꓲ ꓟ ꓬꓲ TV ꓬꓲ ꓫꓵꓼ ꓕꓲ ꓟ ꓧꓪ ꓤ ꓐꓴ ꓡꓰ ꓗꓪ TV ꓟ ꓧꓪ ꓕꓽ ꓬꓲ ꓙꓳ ꓗꓸ ꓠꓯꓸ ꓢ ꓚ ꓟꓽ ꓜꓳꓽ ꓢꓲ ꓠꓲ ꓮꓸ ꓔꓳꓸ ꓜꓲ ꓠꓱ ꓗꓹ ꓬꓲ ꓐꓴ ꓡꓰ ꓠꓴ ꓬꓲ ꓕꓳ ꓶ ꓟ ꓔꓯ ꓟꓽ ꓛꓳꓽ ꓥ ꓐꓱ ꓫꓵꓽ꓿ ꓳ ꓟ ꓠꓽ ꓬꓲ ꓔꓴ ꓒꓳꓹ ꓡꓰ ꓟꓽ ꓥ ꓟ ꓕꓲ ꓛꓬ ꓔꓬ ꓟ ꓠꓴ ꓕꓲ ꓛꓬ ꓤ ꓟ ꓡꓰ ꓠꓴ ꓛꓳꓽ ꓤ ꓟꓽ ꓗꓴꓸ ꓔ ꓥ ꓐꓱ ꓫꓵꓽ ꓬꓲ ꓔꓯ ꓪꓴꓸ ꓕꓽ ꓬꓲ ꓮ ꓡꓲ ꓟꓽ ꓬꓲ ꓥ ꓖꓶ ꓕꓲ ꓢ ꓢ ꓚꓵ ꓫꓬꓹ ꓠꓲ ꓐꓯ ꓚꓵ ꓫꓬꓹ ꓓꓴ ꓟ ꓗꓪ ꓚꓳ ꓣꓳ ꓮ ꓠꓬꓲ ꓧꓶꓸ ꓬꓰ ꓐꓱ ꓫꓵꓽ꓿ ꓚꓵ ꓫꓬꓹ ꓓꓴ ꓟ ꓖꓽ ꓘꓶꓸ ꓙꓳˍ ꓟꓲ ꓠꓲ ꓞꓳ ꓤ ꓪꓴꓸ ꓟꓽ ꓟꓵ ꓪꓴ-ꓢ ꓪꓰ-ꓓꓲ-ꓳ ꓟ ꓗꓪ ꓢꓸ ꓡꓳ ꓔꓲ ꓓꓵꓽ ꓦ ꓠꓯ ꓕꓱ ꓡꓱ ꓔ ꓓꓴ ꓟ ꓠꓴ ꓟꓽ ꓠ ꓠꓬꓲ ꓕꓱ ꓟ ꓠꓴ ꓟꓽ ꓛꓳꓽ ꓠꓴ ꓚꓵ ꓫꓬꓹ ꓢꓲ ꓕꓱ ꓡꓱ ꓣꓳ ꓡꓯ ꓚꓵ ꓫꓬꓹ ꓓꓴ ꓟ ꓔ ꓠꓲ ꓕꓲ ꓬꓰ ꓥ ꓟꓯ꓿ ꓪꓴꓸ ꓡꓰ ꓠꓬꓲ ꓐꓯ ꓗꓹ ꓠꓲ ꓫꓵ ꓓꓴ ꓟ ꓮ ꓠꓯ ꓠꓲꓹ ꓟꓬ ꓙꓲ ꓙꓲ ꓐꓯ ꓡꓳ ꓟ ꓟꓽ ꓥ ꓛꓳꓽ ꓒꓯꓹ ꓐꓴ ꓠꓴ ꓡꓰ ꓢꓯꓼ ꓦ ꓥ ꓡꓰ ꓢꓯꓼ ꓦ ꓠꓴ ꓡꓰ ꓕꓲ ꓠꓬꓲ ꓘꓴꓽ ꓗꓪ ꓪꓴꓸ ꓠꓬꓲ ꓙꓲ ꓥ ꓡꓰ ꓪꓴꓸ ꓠꓬꓲ ꓙꓲ ꓪ ꓔ ꓡꓯꓼ ꓫꓵ ꓔ ꓗꓪ ꓠ ꓠꓬꓲ ꓕꓽ ꓠꓲ ꓟꓲ ꓠꓯ ꓗꓪ ꓢꓯꓸ ꓔꓬ ꓟ ꓬꓲ ꓙꓲ ꓥ ꓕ ꓑꓳꓸ ꓠꓬ ꓪꓴ-ꓢ ꓠꓲ ꓬꓲ ꓠꓬꓲ ꓝꓰꓹ ꓔ ꓙꓳ꓿ ꓳ ꓐꓯ ꓬꓲ ꓠꓬꓲ ꓝꓰꓹ ꓔ ꓥꓳ ꓐꓯ ꓣꓳ ꓡꓰ ꓦ ꓟꓲ ꓕꓲ ꓫꓵꓽ ꓫꓵꓽ ꓬꓰ ꓕꓽ ꓦ ꓟꓲ ꓕꓲ ꓠꓬꓲ ꓟ ꓥꓳ ꓕꓲ ꓠꓬꓲ ꓕꓲ ꓠꓬꓲ ꓢꓯꓼ ꓕꓵꓼ ꓢꓲ ꓜꓽ ꓟ ꓕꓱ ꓡꓰ ꓪ ꓡ ꓠꓹ ꓟ ꓐꓱ ꓶ ꓢꓲ ꓟꓽ ꓓ ꓪ ꓡ ꓠꓹ ꓟ ꓐꓱ ꓶ ꓣꓳ ꓘꓶꓻ ꓢꓪ ꓗꓴ ꓔ ꓡꓰ꓿ ꓕꓱ ꓡꓱ ꓬꓰ ꓥꓳ ꓐꓯ ꓠꓲ ꓦꓯꓸ ꓑꓸ ꓠꓲ ꓣꓳ ꓮ ꓡꓲ ꓬꓰ ꓟꓽ ꓛꓲ ꓦꓯꓸ ꓛꓴ ꓡꓰ ꓖꓼ ꓥꓳ ꓗꓪ ꓔꓯ ꓛꓲ ꓟꓽ ꓛꓲꓳ꓿ ꓪꓴꓸ ꓐꓯ ꓠꓲ ꓦꓯꓸ ꓑꓸ ꓦ ꓜꓽ ꓟ ꓔꓶ ꓖꓰ ꓖꓼ ꓘꓶꓽ ꓫꓬ ꓟ ꓔꓶ ꓖꓰ ꓖꓼ ꓐꓯ ꓢꓲ ꓣꓳ ꓦ ꓟꓲ ꓛꓳ ꓕꓯ ꓕꓲ ꓛꓳ ꓥꓳ꓿ ꓣꓳ ꓠꓽ ꓪꓴꓸ ꓡꓰ ꓮꓽ ꓘꓶꓸ ꓢꓪꓽ ꓗꓴ ꓔꓳ꓿ ꓕꓱ ꓟ ꓧꓶꓸ ꓕꓯ ꓩꓴ ꓢꓲ ꓦꓯꓸ ꓕꓱ ꓟ ꓪꓴꓻ ꓐꓯ ꓠꓲ ꓗꓸ ꓠꓲꓹ ꓕꓽ ꓗꓽ ꓜꓳꓽ ꓡ ꓥꓳ꓿ ꓟꓽ ꓥ ꓐꓯ ꓠꓬꓲꓽ ꓧꓪꓹ ꓠꓬꓲꓽ ꓧꓪꓹ ꓗꓷ ꓡ ꓥ꓿ ꓣꓳ ꓠꓽ ꓘꓶꓸ ꓢꓪꓽ ꓗꓴ ꓔ꓿ ꓪꓴꓸ ꓐꓯ ꓪꓴ-ꓢ ꓐꓱ ꓶ ꓡꓰ꓾ ꓪꓴ-ꓢ ꓐꓱ ꓶ ꓕꓽ ꓐꓯ ꓢꓲ ꓪꓴ-ꓢ ꓠꓲ ꓣꓳ ꓔꓯ ꓖꓴ ꓦ ꓓꓴ ꓟ ꓣꓳ ꓚꓲ ꓛꓬ ꓐꓱ ꓶ ꓟ ꓡꓰ꓿ ꓟꓽ ꓧꓪꓸ ꓛꓲˍ ꓥꓳ ꓐꓯ ꓪꓴꓸ ꓡꓰ ꓗꓳꓸ ꓬꓰˍ ꓟ꓿ ꓮꓸ ꓙꓬ ꓟ ꓔꓲ ꓑ ꓣꓳ ꓟ ꓠꓬ ꓠꓬ ꓟꓽ ꓙꓳ꓾ ꓮ ꓠꓬ ꓠꓬ ꓖꓰ ꓬꓰ꓿ ꓠꓽ ꓡꓰ ꓕꓲ ꓙꓵꓹ ꓗꓪ ꓮ ꓠꓬ ꓡꓰ ꓚꓳ ꓐꓳ ꓫꓳ ꓬꓰ ꓙꓳ꓿ ꓮꓽ ꓜ ꓐꓯ ꓠꓲ ꓮ ꓟ ꓠꓬ ꓫꓵ ꓟꓽ ꓛꓬ ꓬꓲ ꓔꓱꓹ ꓔꓱꓹ ꓡꓰ ꓖꓬ꓿ ꓠꓽ ꓡꓰ ꓙꓵꓽ ꓖꓶ ꓕꓱ ꓡꓰ ꓥꓳ ꓚꓳ ꓒꓯꓹ ꓐꓴ꓿ ꓖꓳ ꓡꓱ ꓠꓬꓲ ꓣꓳ ꓠꓲꓹ ꓟꓲ ꓡꓯꓼ ꓫꓵ ꓬꓲ ꓞꓲ ꓫꓵꓽ ꓠꓬ ꓙꓳˍ ꓥꓳ ꓡꓯ ꓖꓶ ꓮꓽ ꓔꓲꓸ ꓔꓶ ꓙꓱꓼ ꓕꓲ ꓟ ꓧꓪ ꓠꓲꓹ ꓫꓵˍ ꓓꓴ ꓟ ꓠꓲ ꓣꓳ ꓦ ꓡꓱ ꓢꓴ ꓐꓰ ꓪꓴ-ꓢ ꓠꓬꓲꓽ ꓗꓴ ꓚ ꓟ ꓖꓶ ꓥꓳ꓿ ꓪꓴꓸ ꓡꓰˍ ꓟꓲ ꓣꓳ ꓕꓲ ꓣꓳ ꓡꓰ ꓕꓲ ꓣꓳ ꓪꓴ-ꓢ ꓔꓶ ꓔꓶ ꓗꓪ ꓖꓶ ꓧꓪꓸ ꓛꓲ ꓓꓴ ꓙꓳˍ ꓥ꓿ ꓮ ꓟꓶ ꓛꓳꓽ ꓒꓯꓹ ꓪꓴꓸ ꓖꓶ ꓠꓴ ꓪꓽ ꓗꓽ ꓘꓶꓸ ꓟꓳꓻˍ ꓥꓳ꓿ ꓕꓱ ꓡꓱ ꓛꓳꓽ ꓕꓽ ꓮ ꓠꓯ ꓕꓱ ꓡꓱ ꓐꓯˍ ꓟ ꓔꓯ ꓠꓲꓹ ꓕꓽ ꓮꓸ ꓫꓵ ꓕꓲ ꓟ ꓐꓯ ꓠꓯꓹ ꓟ ꓗꓷ ꓮ ꓧꓪꓹ ꓕꓽ ꓕ-ꓣꓴ ꓪꓴꓸ ꓞꓱꓻ ꓟ ꓫꓱ ꓫꓱ ꓔꓳꓸ ꓫꓵꓽ ꓕꓲ ꓣꓳ ꓙꓳ ꓓꓳꓽ ꓠꓬ ꓢꓯꓸ ꓢꓲꓽ ꓟ ꓕꓶꓽ ꓕꓲ ꓔꓱꓹ ꓬꓲ ꓔꓯ ꓐꓶ ꓢꓰꓼ ꓣꓳ ꓙꓳ ꓐꓯ ꓢꓲ ꓕꓲ ꓟ ꓟꓽ ꓓꓳ ꓚꓪ ꓠꓴ ꓪꓽ ꓟ ꓠꓬ ꓣꓳ ꓟꓳꓻ ꓪ꓿ ꓮꓽ ꓟꓯꓹ ꓣꓳ ꓟꓳꓻ ꓟꓽ ꓟ ꓖꓶ ꓬꓲ ꓚꓽ ꓥ ꓣꓳ ꓟ false news ꓐꓱ ꓫꓴ ꓟ ꓔꓯ ꓕꓶꓽ ꓐꓱ ꓫꓵ꓿ ꓮ ꓟꓶ ꓦꓬꓼ ꓠꓬꓲ ꓠꓽ ꓥ ꓕꓱ ꓡꓱ ꓬꓰ ꓗꓹ ꓐꓯ ꓢꓲ ꓣꓳ ꓠꓲꓹ ꓟꓲ ꓔ ꓗꓪ ꓕꓲ ꓣꓳ ꓡꓰ ꓙꓳ ꓥ ꓬꓴ-ꓕꓴ ꓗꓪ ꓗꓷ ꓗꓹ ꓐꓯ ꓗꓷ ꓠꓳ ꓙꓵꓽ ꓪ ꓙꓳ ꓣꓳ ꓫꓵ꓿ ꓖꓳ ꓡꓱ ꓗꓷ ꓙꓵꓽ ꓪ ꓟ ꓜꓳꓽ ꓟꓽ ꓜꓳꓽ ꓬꓰ ꓕꓽ ꓛꓳꓽ ꓒꓯꓹ ꓔꓯ ꓡꓱꓸ ꓬꓲ ꓞꓲ ꓥ ꓠꓬ ꓦ ꓡꓱ ꓟꓽ ꓐꓳ ꓠꓲꓹ ꓓꓳ ꓡ ꓮꓽ ꓟꓯꓹ ꓫꓵꓽ ꓕꓲ ꓡꓰ ꓗꓹ ꓡ ꓠꓹ ꓥ꓿ ꓪꓴꓸ ꓡꓰ ꓠꓬꓲ ꓛꓳꓽ ꓒꓯꓹ ꓐꓴ ꓮꓽ ꓟꓲ ꓫꓵꓻ ꓟꓲ ꓖꓶ ꓟꓸ ꓟꓲ ꓕꓲ ꓡꓰ ꓚ ꓙꓳ꓾ ꓡꓳ ꓟꓲ ꓟꓵ ꓚꓳ ꓕꓲ ꓡꓰ ꓔ ꓙꓳ꓾ ꓮꓴ-ꓢꓴ-ꓔꓷ-ꓡꓲ-ꓬ ꓟꓵ ꓚꓳ ꓕꓲ ꓡꓰ ꓟꓸ ꓟꓲ ꓕꓲ ꓟ ꓚ ꓙꓳ꓿ ꓧꓪ ꓒꓴ ꓟꓵ ꓖꓶ ꓪꓴꓸ ꓡꓰ ꓛꓲ ꓐꓶ ꓕꓲ ꓐꓱ ꓠꓯ ꓡꓲ ꓢꓴ ꓥꓳ ꓚꓳ ꓫꓵꓽ ꓙꓳ ꓕꓲ ꓐꓱ ꓠꓯ ꓧꓪ ꓒꓴ ꓥꓳ ꓚꓳ ꓫꓵꓽ ꓙꓳ ꓕꓲ ꓐꓱ ꓠꓯ ꓠꓱꓸ ꓐꓯ ꓥꓳ ꓖꓶ ꓙꓳ꓿ ꓮ ꓠꓯ ꓕꓱ ꓕꓯ ꓥꓳ ꓡꓰ ꓙꓳ ꓢꓲ ꓪꓴꓸ ꓔꓳ ꓟ ꓔꓯ ꓠ ꓠꓹ ꓢꓲ ꓕꓲ ꓡꓰ ꓐꓯ ꓐꓳ ꓐꓯ ꓖꓶ ꓬꓴ-ꓕꓴ ꓩꓰ-ꓢꓴ-ꓐꓴ ꓗꓪ ꓙꓳ ꓓꓴ ꓟ ꓥ ꓕ ꓑꓳ ꓠꓬ ꓬꓲ ꓚꓵ ꓟ ꓥ ꓬꓰ ꓐꓱ ꓫꓵ꓿ ꓪꓴꓸ ꓡꓰ ꓒ ꓟꓳ ꓐꓯ ꓪꓴꓸ ꓡꓰ ꓙꓵꓻ ꓫꓵ ꓕꓲ ꓖ ꓣꓳ ꓠꓽ ꓥꓪ ꓕꓲ ꓟ ꓟ ꓧꓳ ꓖꓲ ꓟ ꓔꓯ ꓕꓲ ꓡꓰ ꓘꓳ ꓤ ꓪ ꓡꓰ ꓕꓲ ꓪꓴꓸ ꓡꓯꓼ ꓔꓲ ꓥ ꓣꓳ ꓠꓶ ꓟ ꓟꓽ ꓠ ꓠꓬꓲ ꓟꓽ ꓡꓱꓼ꓾ ꓪꓴ-ꓢ ꓠꓲ ꓗꓷ ꓠ ꓠꓬꓲ ꓡ ꓥꓳ ꓡꓯ ꓗꓷ꓿ ꓟꓲ ꓠꓯ ꓮꓽ ꓚꓵ ꓗꓪ ꓢꓯꓸ ꓫꓵꓽ ꓥ ꓕ ꓑꓳꓸ ꓗꓪ ꓟꓽ ꓓ ꓕꓲ ꓓꓴ ꓟ ꓪꓴꓸ ꓠꓶꓸ ꓝꓮꓲ ꓡꓯꓼ ꓒꓯꓹ ꓕꓲ ꓫꓵꓽ ꓫꓵꓽ ꓗꓪ ꓚꓳꓸ ꓠꓲ ꓚꓲ ꓛꓬ ꓕꓲ ꓫꓵꓽ ꓫꓵꓽ ꓫꓬꓹ ꓓꓳ ꓡ ꓠꓹ ꓟ ꓐꓱ ꓪꓴ-ꓢ ꓠꓲ ꓖꓶ ꓦ꓿ ꓳ ꓠꓬꓲ ꓪꓽ ꓠꓬꓲ ꓓꓴ ꓟ ꓠꓯꓼ ꓠꓲ ꓕꓱ ꓡꓱ ꓙꓵꓻ ꓫꓵꓻ ꓓꓰ ꓗ ꓕꓱ ꓗꓪ ꓬꓲ ꓙꓱꓽ ꓕꓲ ꓟ ꓟ ꓔꓯ ꓪꓴꓸ ꓡꓰ ꓛꓳꓽ ꓠꓸ ꓑꓳ ꓕꓲ ꓟ ꓟ ꓠ ꓠꓹ ꓪꓴꓸ ꓡꓰ ꓙꓵꓻ ꓫꓵꓻ ꓓꓰ ꓗ ꓪꓴꓸ ꓠꓶꓸ ꓟ ꓡꓰ ꓘꓴꓻ ꓖꓲ ꓪꓽ ꓐꓱ ꓫꓵ ꓥ ꓠꓲ ꓐꓯ ꓪ ꓟ ꓮ ꓟ ꓫꓵ ꓣꓳ ꓔꓱꓹ ꓣꓳ ꓖꓳ ꓡꓱ ꓙ ꓟꓶ ꓗꓴ ꓔ ꓐꓱ ꓫꓬ ꓠꓯ꓿ ꓪꓴ-ꓢ ꓠꓲ ꓪꓰ-ꓓꓲ-ꓳ ꓟ ꓓꓱꓽ ꓦ ꓕꓽ ꓮ ꓡꓲ ꓟ ꓡꓰ ꓟꓽ ꓟꓳꓻ ꓐꓯ ꓖꓶ ꓪꓴ-ꓢ ꓟꓳꓻ ꓐꓯ ꓫꓬ ꓠꓯ꓿ ꓠꓬꓲ ꓘꓶꓻ ꓕꓲ ꓘꓶꓽ ꓟ ꓡꓯ ꓠꓲ ꓕꓲ ꓟ ꓮꓽ ꓛꓳꓽ ꓠꓲ ꓦꓯꓸ ꓑ ꓬꓲ ꓡꓯꓼ ꓧꓹ ꓕꓲ ꓟ꓾ ꓕꓲ ꓟ ꓮꓽ ꓛꓳꓽ ꓠꓲ ꓦꓯꓸ ꓑ ꓬꓲ ꓡꓯꓼ ꓧꓹ ꓕꓲ ꓟ꓾ ꓦꓯꓸ ꓑ ꓮꓽ ꓛꓳꓽ ꓡꓰ ꓙꓲ ꓖꓴ ꓟꓽ ꓙꓳ ꓠ ꓔꓳꓸ ꓫꓵꓽ ꓡꓰ ꓛꓳꓽ ꓜꓯꓼ꓾ ꓕꓲ ꓐꓱ ꓠꓽ ꓦ ꓡꓯ ꓢꓴ ꓛꓳꓽ ꓡꓰ ꓛꓳꓽ ꓠꓹ ꓟ ꓔꓳꓸ ꓫꓵꓽ ꓡꓰ ꓙꓳ꓿ ꓪꓴꓸ ꓡꓰ ꓛꓳꓽ ꓝꓸ ꓬꓰ ꓥꓳ ꓢꓯꓼ ꓖꓯ꓾ ꓖꓯ ꓕꓲ ꓘꓪ ꓙꓳ ꓥꓳ ꓢꓯꓼ ꓖꓯ꓿ ꓢꓴ ꓠꓯ ꓗꓷ ꓕꓱ ꓡꓱ ꓧꓳ ꓖꓲ ꓠꓹ ꓔꓳ ꓫꓵꓽ ꓙꓲˍ ꓟ ꓕꓲ ꓫꓵꓽ ꓔꓯ ꓟꓽ ꓙꓲˍ ꓟ ꓒꓬꓱꓼ ꓡ ꓠꓹ ꓟ ꓐꓱ ꓢ-ꓓꓯ ꓠꓲ ꓗꓷ ꓕꓱ ꓡꓱ ꓬꓲ ꓪꓴ ꓫꓬ ꓣꓳ ꓡꓰ ꓢ-ꓓꓯ ꓧꓳ ꓖꓲ ꓟ ꓠꓬ ꓧꓪ ꓖꓱ ꓣꓳ ꓪ ꓐꓱ ꓫꓬ ꓠꓯ ꓬꓲ ꓠꓽ ꓗꓷ ꓕꓲ ꓟ ꓥ ꓔꓯ ꓔꓯ ꓗꓪ ꓗꓸ ꓠ ꓡꓳ ꓡꓰ ꓐꓯ ꓟꓽ ꓠ ꓗꓪ ꓛꓲ ꓬꓲ ꓠꓽ ꓪꓴꓸ ꓡꓰ ꓓꓻ ꓪꓴ ꓫꓬ ꓟ ꓬꓲ ꓔꓴ ꓘꓳꓼ ꓟꓲ ꓠꓯ ꓞꓳ ꓤ ꓬꓲ ꓫꓱꓹ ꓟ ꓡꓰ ꓔ ꓓꓴ ꓟ ꓬꓲ ꓢꓷꓸ ꓦ ꓖꓴ ꓥ ꓧꓪ ꓓꓴ ꓬꓲ ꓥ ꓔꓯ ꓧꓪ ꓟꓽ ꓘꓴ ꓕ ꓐꓯ ꓐꓱ ꓫꓵ ꓧꓪ ꓙꓳ ꓫꓵ ꓙꓳ ꓟ ꓥ ꓕ ꓑꓳ ꓗꓪ ꓠꓬ ꓧꓪ ꓬꓲ ꓢꓴ ꓟ ꓕꓲ ꓣꓳ ꓓꓰ ꓙꓳ ꓥ ꓣꓳ ꓢꓲ ꓒꓽ ꓬꓰ-ꓢꓴ ꓥꓳ꓿ ꓬꓰ-ꓢꓴ ꓡꓯꓼ ꓐꓳ ꓔꓶꓸ ꓔꓴ ꓗꓪ ꓕꓯ ꓔꓶ ꓗꓷ ꓕꓯ ꓓꓳ ꓡꓰ ꓪ ꓐꓯ ꓕꓯ ꓢ-ꓓꓯ ꓔꓯ ꓕꓲ ꓕꓳ ꓟ ꓥ ꓠꓲ ꓧꓪ ꓬꓲ ꓪ ꓐꓱ ꓫꓵ꓿ ꓮ-ꓟꓯ꓿ ꓳ ꓟ ꓠꓽ ꓟꓽ ꓦ ꓡꓱ ꓢꓴ ꓟꓯꓼ ꓒ ꓪꓴ ꓕꓱ ꓡꓱ ꓮꓽ ꓙꓵ ꓑ ꓙꓽ ꓦ ꓥ꓿ ꓮ ꓠꓯ ꓕꓱ ꓟ ꓠꓽ ꓮ ꓡꓲ ꓫꓬꓼ ꓢꓯꓸ ꓠꓲꓹ ꓟꓲ ꓠꓽ ꓣꓳ ꓠꓽ ꓟꓽ ꓜꓳꓽ ꓡ ꓓꓴ ꓬꓰ ꓛꓲ ꓟꓽ ꓐꓯ ꓓꓴ ꓟ ꓡꓰ ꓮ ꓔꓲ ꓙꓬ ꓫꓬꓼ ꓬꓲ ꓛꓲ ꓕꓲ ꓡꓱ ꓫꓵꓽ ꓠꓽ ꓕꓽ ꓡꓰ ꓟꓽ ꓟꓳꓻ ꓝꓳ ꓐꓯ ꓓꓴ ꓟ ꓖꓳ ꓡꓱ ꓠꓬꓲ ꓮ ꓟꓶ ꓬꓰ ꓟꓳ ꓓꓴ ꓔꓯ ꓛꓱꓽ ꓕꓲ ꓘꓶꓽ ꓤ ꓟꓽ ꓥ꓿ ꓪꓴꓸ ꓡꓰ ꓐꓯ ꓗꓷ ꓟꓲ ꓠꓯ ꓗꓪ ꓠꓬꓹ ꓥꓳ ꓢꓯꓸ ꓩꓴ ꓕꓽ ꓜꓱꓽ ꓮ ꓡꓲ ꓟ ꓡꓰ ꓟꓽ ꓐꓯ ꓜꓱꓽ ꓔꓯ ꓮ ꓡꓲ ꓢꓴ ꓜꓱꓽ ꓳ ꓟ ꓔꓯ ꓐꓯ ꓠꓬꓲ ꓪꓴꓸ ꓫꓵ꓿ ꓠꓬꓲ ꓘꓶꓻ ꓕꓲ ꓘꓶꓽ ꓟꓸ ꓒ ꓔ ꓪꓵ ꓠꓲ ꓙꓲ ꓙꓲ ꓐꓯ ꓡꓳ ꓠꓲꓹ ꓟꓬ ꓐꓯ ꓠꓳ ꓠꓳ ꓠꓳ꓿ ꓔꓯ ꓟ ꓟꓸ ꓒ ꓔ ꓪꓵ ꓠꓲ ꓐꓱ ꓫꓵ ꓥ ꓙ ꓟꓶ ꓥ ꓐꓯ ꓕꓲ ꓑ ꓠꓸ ꓑꓳ ꓟ ꓕꓲ ꓕꓳ ꓞꓲ ꓩ꓿ ꓳ ꓘꓰ ꓥ ꓐꓯ ꓓꓴ ꓟ ꓠꓲ ꓥ ꓓꓰ ꓐꓱ ꓫꓵ ꓟ ꓥ꓿ ꓪꓴ-ꓢ ꓕꓳ ꓶ ꓗꓪ ꓖꓶ ꓔꓯ ꓕꓲ ꓡꓰ ꓙꓳˍ꓿ ꓝꓮꓲ ꓠꓱꓸ ꓐꓯꓼ ꓦ ꓡꓱ ꓢꓴ ꓐꓴ ꓥ ꓟꓲ ꓡꓯꓼ ꓫꓵ ꓧꓪꓸ ꓛꓲ ꓠꓬ ꓕꓱ ꓟ ꓬꓲꓼ ꓠꓬꓲꓸ ꓶꓼ ꓓꓴ ꓐꓰ ꓧꓪꓸ ꓛꓲ ꓓꓴ ꓬꓲ ꓝꓲꓸ ꓥ꓿ ꓕꓼ ꓟ ꓬꓲ ꓝꓲꓸ ꓟꓽ ꓐꓯ ꓠꓬ ꓕꓱ ꓟ ꓮꓽ ꓙꓵ ꓢꓴ ꓧꓪꓸ ꓛꓲ ꓥ꓿ ꓳ ꓡꓱ ꓠꓬꓲ ꓮꓽ ꓔꓲ ꓠ ꓠꓹ ꓙ ꓢꓲ ꓠꓬꓲ ꓠꓴ ꓪꓽ ꓖꓶ ꓔꓲ ꓟ ꓟ ꓠꓲ ꓥ ꓔꓯ ꓐꓯ ꓜꓲꓼ꓾ ꓔꓲ ꓟ ꓟ ꓠꓲ ꓥ ꓖꓶ ꓡꓯꓼ ꓫꓵ ꓬꓰ ꓟꓳ ꓜꓳꓽ ꓪꓰ ꓐꓷ꓿ ꓳ ꓡꓱ ꓢꓲ ꓙꓽ ꓟꓶ ꓖꓰ ꓡꓯ ꓐꓯ ꓓꓴ ꓟ ꓟꓳ꓿ ꓕꓲ ꓫꓵꓽ ꓫꓵꓽ ꓟꓳꓻ ꓡ ꓕꓽ ꓟꓸ ꓟꓲ ꓚꓬꓴ ꓙꓳ꓿ ꓮ ꓟꓶ ꓣꓳ ꓡꓳ ꓟꓲ ꓟꓲ ꓗꓪ ꓗꓷ ꓮꓽ ꓘꓶꓸ ꓢꓴ ꓗ ꓠꓬ ꓠꓴ ꓗꓳ ꓓꓱ ꓔꓲ ꓓꓳ ꓚꓳ ꓠꓽ ꓠꓴ ꓕꓲ ꓞꓲꓼ ꓕꓲ ꓑ ꓡꓲ ꓡꓲ ꓛꓬ ꓟꓶ ꓖꓰ ꓟꓽ ꓠ꓿ ꓪꓴꓸ ꓡꓰ ꓧꓪ ꓣꓳ ꓫꓵꓽ ꓥꓳ꓿ ꓮ ꓡꓲ ꓬꓲ ꓡꓲ ꓬꓲ ꓗ ꓐꓱ ꓫꓵꓽ ꓙꓳ꓿ ꓗꓪ ꓓꓰ ꓙꓳ ꓫꓵꓽ ꓟꓽ ꓥ꓿ ꓮ ꓠꓱ ꓟꓲ ꓠꓱ 1700 ꓘꓳꓼ 1800 ꓘꓳꓼ ꓗꓪ ꓟꓸ ꓟꓲ ꓚ ꓢꓴ ꓖꓶ ꓪꓴꓸ ꓡꓰ ꓔꓲ ꓠꓬꓲꓳ꓿ ꓲ-ꓖ-ꓡ ꓗꓪ ꓖꓶ ꓙꓳ ꓝꓲˍ꓾ ꓧꓪ ꓒꓴ ꓟꓵꓽ ꓗꓪ ꓖꓶ ꓙꓳ ꓝꓲˍ꓿ ꓪꓴꓸ ꓡꓰ ꓥ ꓟꓲ ꓮ ꓔꓲ ꓠ ꓠꓬꓲ ꓢꓲꓽ ꓡꓯ ꓮ ꓗꓪ ꓚꓳ ꓡ ꓪꓳ ꓫꓵꓽ ꓥ꓿ ꓟꓸ ꓟꓲ ꓚ ꓢꓴ ꓟ ꓦ ꓡꓱ ꓢꓴ ꓔꓬ ꓠꓯ ꓟꓽ ꓦ ꓡꓱ ꓢꓴ ꓠꓲ ꓚꓳ ꓫꓬ ꓟꓽ ꓥ꓿ ꓮ ꓕꓯ ꓬꓲ ꓗꓷ ꓠꓲꓹ ꓟ ꓗꓪ ꓘꓶꓸ ꓪꓴꓸ ꓡꓰ ꓙꓵꓽ ꓢꓲ ꓠꓲ ꓚ ꓠꓬꓹ ꓠꓯ ꓪꓴꓸ ꓡꓰ ꓖꓶ ꓠ ꓠꓬꓲ ꓓꓴ ꓕꓲ ꓘꓶꓽ ꓙꓳˍ꓿ ꓪꓴ-ꓢ ꓕꓳ ꓶ ꓗꓪ ꓗꓴ ꓓꓵꓽ ꓔꓲꓹ ꓓꓳ ꓗꓪ ꓚꓳꓸ ꓠꓲ ꓪꓴ-ꓢ ꓔꓯ ꓦ ꓡꓱ ꓕꓽ ꓠꓯꓼ ꓠꓲ ꓢꓯꓼ ꓟꓬ ꓒꓲꓼ ꓬꓲ ꓟꓽ ꓓ ꓐꓱ ꓫꓵꓽ꓾ ꓬꓲ ꓝꓲꓸ ꓙꓳˍ ꓐꓱ ꓫꓵꓽ ꓙꓳˍ꓿ ꓟꓸ ꓒ ꓒꓲ-ꓡꓲ-ꓢꓲ ꓐꓴ ꓖꓶ ꓥꓪ ꓠꓴꓽ ꓕꓱ ꓡꓰ ꓢꓲꓽ ꓫꓬ ꓕꓳ ꓮꓽ ꓟꓯꓹ ꓡꓲ ꓧꓪꓸ ꓥꓪꓽ ꓧꓪꓸ ꓖꓶ ꓕꓱ ꓡꓰ ꓵ ꓢꓲ ꓠꓲ ꓫꓬꓹ ꓡꓶꓸ ꓟ ꓗꓪ ꓖꓶ ꓬꓰ ꓠꓬꓲꓳ꓿ ꓒꓲꓼ ꓬꓲ ꓟꓽ ꓓ ꓐꓱ ꓫꓵꓽ ꓠꓽ ꓠꓲ ꓪꓴꓸ ꓡꓱ ꓫꓵꓽ ꓬꓲ ꓝꓲꓸ ꓠꓽ ꓠꓲ ꓟꓽ ꓙꓳˍ꓿ ꓪꓴꓸ ꓐꓯ ꓒꓶꓻ ꓟꓸ ꓕꓲ ꓛꓱꓽ ꓙꓳ ꓥ ꓠꓴꓽ ꓕꓱ ꓡꓰ ꓒꓶꓻ ꓟꓸ ꓔ ꓥꓳ ꓢꓲ ꓗ ꓣꓳ ꓡꓰ꓿ ꓒꓶꓻ ꓟꓸ ꓢꓲ ꓟ ꓮ ꓡꓲ ꓟ ꓥ ꓐꓱ ꓫꓵꓽ ꓟꓲ ꓠꓯ ꓞꓳ ꓤ꓿ ꓮ ꓟꓶ ꓕꓳ ꓶ ꓟ ꓔꓯ ꓛꓳꓽ ꓗꓹ ꓐꓯ ꓮ ꓠꓱ ꓟꓵ ꓠꓱ ꓕꓽ ꓖꓶ ꓥꓪ ꓟꓶ ꓦꓬꓼ ꓠꓬꓲ ꓖꓶ ꓕꓱ ꓡꓱ ꓕꓱ ꓡꓱ ꓥ ꓛꓶꓽ ꓗꓹ ꓐꓯ ꓢꓲ ꓛꓶꓽ ꓗꓹ ꓕꓲ ꓘꓶꓽ ꓟ ꓬꓲ ꓙꓽ ꓟꓶ ꓓꓴ ꓟ ꓐꓳ ꓗ ꓦꓯꓸ ꓠꓲ ꓟꓸ ꓒ ꓓꓽ ꓟ ꓠꓲ ꓕꓱ ꓡꓱ ꓐꓯ ꓙꓳꓽ ꓗꓹ ꓣꓳ ꓫꓵꓽ ꓥ ꓪꓯ꓿ ꓙꓳꓽ ꓕꓲ ꓘꓶꓽ ꓟ ꓟ ꓚꓵ ꓫꓬꓹ ꓓꓴ ꓟ ꓖꓶ ꓥꓳ꓾ ꓙꓳꓽ ꓕꓲ ꓘꓶꓽ ꓟ ꓖꓶ ꓥꓳ꓿ ꓣꓳ ꓡꓰ ꓢꓴ ꓥꓪ ꓬꓹ ꓟꓴ ꓠꓽ ꓔ ꓓꓴ ꓟ ꓪꓴꓸ ꓓꓽ ꓪꓴ-ꓢ ꓕꓳ ꓶ ꓟꓽ ꓐꓯ ꓫꓵꓽ ꓕꓲ ꓫꓵꓽ ꓔꓯ ꓠꓲ ꓡꓯꓼ ꓧꓪ ꓗꓴ ꓜꓲ ꓞꓳ ꓕꓱ ꓡꓰ ꓢꓴ ꓔꓯ ꓡ꓿ ꓬꓲ ꓠꓽ ꓕꓱ ꓡꓰ ꓐꓯ ꓢꓴ ꓖꓴ ꓡꓰ ꓐꓯ ꓢꓴ ꓥ ꓐꓯ ꓠꓲ ꓫꓬ ꓠꓴ ꓪꓴ-ꓢ ꓟꓸ ꓒ ꓚ ꓚ ꓔꓲ ꓥꓳ ꓐꓯ ꓐꓯ ꓪꓴ-ꓢ ꓐꓯ ꓘꓶꓽ ꓗꓪ ꓮꓸ ꓫꓵ ꓡꓰ ꓟꓽ ꓚ ꓓꓴ ꓕꓲ ꓟꓽ ꓟ ꓠꓴ ꓕꓽ ꓚ ꓐꓯ ꓫꓵ꓿ ꓠꓴ ꓪꓴ-ꓢ ꓕꓯꓽ ꓢ ꓪꓴꓽ ꓠꓲ ꓠꓴ ꓕꓱ ꓡꓱ ꓚ ꓥ꓿ ꓗꓴ ꓜꓲ ꓞꓳ ꓢꓳ ꓡ ꓓꓴ ꓟ ꓠꓴ ꓟꓽ ꓟꓳꓻ꓿ ꓚ ꓦ ꓓꓴ ꓟ ꓙꓳ ꓙꓳ ꓡꓰ ꓚ ꓖꓴ ꓟꓽ ꓓ ꓟ ꓗꓪ ꓚꓵ ꓫꓬꓹ ꓢꓲ ꓠꓲ ꓥ ꓙꓽ ꓟꓶ ꓓꓴ ꓟ ꓐꓯ ꓢꓲ ꓕꓱ ꓡꓰ ꓬꓲ ꓐꓶꓹ ꓚ ꓔ ꓩꓴ ꓕꓽ ꓪꓴ-ꓢ ꓐꓯ ꓘꓶ ꓗꓪ ꓔ ꓥ ꓐꓯ ꓓꓴ ꓟ ꓟꓴ ꓖꓶ ꓕꓳ ꓕꓳ ꓶ ꓐꓯ ꓓꓴ ꓟ ꓔꓯ ꓣꓳ ꓔꓯ ꓖꓶ ꓜꓯꓼ ꓡ ꓗꓳ ꓗꓳ ꓕꓲ ꓘꓶꓽ ꓙꓳ ꓢꓯꓼ ꓥꓳ ꓟꓽ ꓐꓯ ꓟ ꓥ ꓗꓳ ꓣꓳ ꓟꓽ ꓢꓷꓸ ꓗꓷ ꓪꓴ-ꓢ ꓡꓰ ꓢꓲ ꓟꓳꓻ ꓪꓴ ꓫꓬꓼ ꓠꓲ ꓪꓴꓸ ꓔ ꓢꓴ ꓖꓶ ꓟꓽ ꓙꓲ ꓠ ꓬꓰ ꓐꓯ ꓢꓲ ꓬꓲ ꓫꓵꓽ ꓠꓽ ꓟꓽ ꓥ꓿ ꓪꓴꓸ ꓡꓰ ꓖꓶ ꓧꓪꓸ ꓛꓲ ꓡꓯ ꓐꓱ ꓫꓵꓽ ꓟꓽ ꓥ꓿ ꓪꓴꓸ ꓔ ꓣꓳ ꓘꓴꓽ ꓗꓪ ꓖꓶ ꓢꓴ ꓠꓲ ꓕꓱ ꓡꓱ ꓖꓳ ꓑꓳꓸ ꓔ ꓑꓳꓸ ꓢꓴ ꓠꓬꓹ ꓗꓪ ꓣꓳ ꓖꓶ ꓟꓽ ꓢꓴ ꓠꓹ ꓟ ꓐꓱ ꓮ ꓔꓲ ꓬꓰ ꓟꓴ ꓔꓯ ꓡꓯ ꓢꓲ ꓥꓳ ꓡꓰ꓿ If the scriptures are silent, we must be silent ꓐꓱ ꓫꓵꓽ꓿ ꓪꓴ-ꓢ ꓕꓳ ꓶ ꓗꓪ ꓪꓴꓸ ꓟ ꓔꓯ ꓟꓳꓸ ꓔꓳ ꓔꓳ ꓠꓲꓹ ꓟꓽ ꓐꓯ ꓕꓽ ꓣꓳ ꓠꓲꓹ ꓢꓲ ꓥ ꓢꓷ ꓐꓯ ꓢꓲ ꓚꓵ ꓫꓬꓹ ꓡꓯꓽ ꓘꓳ ꓢꓲ ꓠꓬꓲ ꓖꓼ ꓢꓳ ꓓꓴ ꓟ ꓠꓲ ꓢꓳ ꓙꓲ ꓙꓳˍ ꓥ꓿ ꓪꓴꓸ ꓗꓪ ꓠꓲ ꓢꓳ ꓦꓲ ꓖꓶ ꓙꓳˍ ꓥꓳ꓿ ꓪꓴꓸ ꓡꓰ ꓖꓶ ꓘꓴ ꓜꓲ ꓞꓳ ꓪꓴꓸ ꓓꓵ ꓗꓪ ꓐꓯ ꓟꓸ ꓟꓲ ꓚ ꓟ ꓪꓴꓸ ꓓꓵ ꓗꓪ ꓐꓯ ꓕꓯ ꓠꓲ ꓣꓳ ꓖꓶ ꓧꓪꓸ ꓛꓲ ꓢꓲ ꓠꓲ ꓪꓴ-ꓢ ꓕꓳ ꓶ ꓗꓪ ꓟꓽ ꓐꓯ ꓓꓴ ꓟ ꓔꓯ ꓣꓳ ꓖꓶ ꓕꓽ ꓐꓯ ꓗꓹ ꓢꓲ ꓡꓯ꓿ ꓠꓬꓲ ꓫꓵꓽ ꓕꓲ ꓫꓵꓽ ꓟ ꓠꓲ ꓟꓲ ꓠꓯ ꓗꓪ ꓙꓳˍ ꓟ ꓫꓵꓽ ꓪꓴ ꓕꓲ ꓫꓵꓽ ꓫꓵꓽ ꓮ ꓡꓲ ꓠꓲꓹ ꓔ ꓩꓲ-ꓡꓲ-ꓒꓲ ꓗꓪ ꓕꓱ ꓡꓱ ꓗꓹ ꓬꓰ ꓙꓳ꓾ ꓖꓳ ꓡꓱ ꓗꓹ ꓬꓰ ꓙꓳ꓿ ꓮ ꓟꓶ ꓠꓽ ꓠꓲ ꓕꓲ ꓗꓪ ꓫꓵꓻ ꓢꓴ ꓖꓶ ꓢꓯꓸ ꓬꓰ ꓡꓳ ꓙꓳ꓿ ꓥ ꓪꓴ-ꓢ ꓠꓲ ꓬꓰ ꓕꓽ ꓠꓽ ꓙꓳ ꓡ ꓠꓹ ꓥ꓿ ꓪꓴꓸ ꓡꓰ ꓖꓶ ꓮ ꓡꓲ ꓟ ꓠꓲ ꓐꓯˍ꓾ ꓬꓲ ꓟꓲ ꓮ ꓡꓲ ꓐꓯˍ꓾ ꓮ ꓡꓲ ꓕꓲ ꓠꓬꓲ ꓗꓪ ꓥ꓾ ꓮ ꓡꓲ ꓕꓲ ꓘꓹ ꓗꓪ ꓥ꓾ ꓬꓲ ꓢ ꓢꓯꓼ ꓠꓱ ꓐꓯ ꓡꓰ ꓠꓬ ꓪꓴꓸ ꓫꓵꓽ ꓟꓽ ꓙꓳˍ ꓢꓲ ꓠꓲ ꓮꓽ ꓟꓲ ꓫꓵꓽ ꓟꓲ ꓗꓷ ꓕꓲ ꓗꓪ ꓟꓸ ꓑ ꓧꓪꓽ ꓒꓴ ꓟꓸ ꓑ ꓪꓴꓽ ꓕꓽ ꓘꓶꓸ ꓙꓬ ꓫꓸ ꓫꓬ꓿ ꓮ ꓠꓯ ꓮ ꓟꓶ ꓠꓽ ꓢꓲ ꓒꓽ ꓟ ꓤ ꓪꓴ ꓕꓯ ꓠꓲ ꓬꓲ ꓙꓵꓽ ꓗ ꓟ ꓕꓱ ꓡꓱ ꓒꓳꓹ ꓩꓴ ꓡ ꓐꓷˍ ꓟ ꓐꓯ ꓢꓲ ꓕꓱ ꓡꓱ ꓕꓲ ꓫꓵꓸ ꓕꓲ ꓙ ꓥ ꓔꓯ ꓗꓷ ꓗ ꓑꓲ ꓖꓴ ꓩꓴ ꓡꓳ꓿ ꓛꓳꓽ ꓠꓬ ꓐꓯ ꓮ ꓡꓲ ꓟ ꓠꓲ ꓐꓳ ꓦ ꓕꓲ ꓘꓶꓽ ꓡꓰ ꓟꓽ ꓙꓳˍ꓿ ꓬꓲ ꓟꓲ ꓟ ꓟꓽ ꓙꓳˍ꓿ ꓮ ꓗꓪ ꓚꓳꓹ ꓓꓳˍ ꓐꓯ ꓪꓯꓼ ꓢꓯꓼ ꓬꓲ ꓟꓲ ꓡꓰ ꓟꓽ ꓙꓳˍ꓿ ꓪꓴꓸ ꓡꓰ ꓗ ꓑꓲ ꓕꓲ ꓟꓽ ꓢꓲ ꓩꓰ-ꓢꓲ-ꓐꓴ ꓗꓪ ꓚꓳꓹ ꓕꓲ ꓟꓽ ꓪꓴꓸ ꓡꓰ ꓙꓳˍ ꓦ ꓐꓯ꓿ ꓮ ꓠꓯ ꓕꓱ ꓕꓱ ꓡꓱ ꓕꓱ ꓡꓱ ꓗ ꓡ ꓓꓴ ꓬꓰ ꓐꓷˍ ꓟ ꓣꓳ ꓐꓶꓽ ꓟꓵꓽ ꓗꓪ ꓚꓳꓹ ꓠꓬꓹ ꓢꓴ ꓔꓶ ꓠꓽ ꓐꓯ ꓢꓴ ꓕꓱ ꓡꓱ ꓐꓯˍ꓿ ꓦꓯ ꓚꓲ ꓚ ꓚꓲ ꓚ ꓕꓽ ꓮ ꓡꓲ ꓟ ꓡꓰ ꓟꓽ ꓢꓷꓸ ꓙꓳ꓿ ꓪꓴꓸ ꓔ ꓥ ꓠꓲ ꓐꓯ ꓡ ꓩꓴ ꓔ ꓟ ꓠꓴ ꓮ ꓡꓲ ꓔ ꓠꓲ ꓕꓲ ꓟꓽ ꓚꓲ ꓚ ꓙꓳˍ ꓓꓴ ꓟ ꓥ ꓦ ꓕ ꓑꓳꓸ ꓔꓯ ꓪꓴꓸ ꓡꓰ ꓙꓵꓻ ꓫꓵ ꓓꓰꓽ ꓖꓼ ꓕꓽ ꓬꓰ ꓡꓯ ꓐꓯ ꓢꓲ ꓥ ꓠꓲ ꓬꓲ ꓔꓯ ꓖꓼ ꓔꓲ ꓤ ꓪꓴꓸ ꓡꓰ ꓐꓯ ꓩꓴ ꓫꓵ꓿ ꓮ ꓠꓲ ꓥꓳ ꓟꓳ ꓐꓯ ꓟ ꓪꓴꓸ ꓕꓽ ꓢꓷ꓿ ꓬꓲ ꓪꓴꓸ ꓕꓲ ꓘꓶꓽ ꓐꓯ ꓠꓲ ꓠꓲꓹ ꓟ ꓟꓽ ꓢꓳ ꓡ꓿ ꓳ ꓘꓰ꓿ ꓟꓽ ꓥ ꓐꓯ ꓗꓹ ꓛꓲ ꓠꓬ ꓜꓲ꓾ ꓟꓽ ꓥ ꓐꓯ ꓠꓲꓹ ꓟ ꓫꓸ ꓠꓬ ꓜꓲ꓾ ꓟꓽ ꓥ ꓐꓯ ꓙꓳ ꓠꓬ ꓜꓲ꓿ ꓟꓽ ꓥ ꓬꓲ ꓪꓴꓸ ꓕꓲ ꓘꓶꓽ ꓐꓯ ꓠꓲ ꓮ ꓡꓲ ꓟ ꓠꓲ ꓮ ꓗꓪ ꓚꓳ ꓡ ꓬꓲ ꓟꓲ ꓙꓳ ꓙꓳ ꓬꓲ ꓚ ꓙꓳ ꓙꓳ ꓖꓼ ꓠꓴ ꓩꓰ-ꓢꓲ-ꓐꓴ ꓗꓪ ꓥ ꓬꓴ-ꓕꓴ ꓗꓪ ꓥ ꓮꓽ ꓚꓲ ꓐꓰ ꓕꓱ ꓡꓱ ꓠꓬꓲ ꓠꓽ ꓓꓴ ꓬꓰ꓿ ꓮ ꓟꓶ ꓬꓴ-ꓕꓴ ꓗꓪ ꓕꓱ ꓡꓱ ꓫꓵꓽ ꓖꓶ ꓠꓬꓹ ꓐꓷ ꓥ ꓕꓱ ꓠꓬ ꓬꓲ ꓡꓳ ꓐꓱ ꓓꓽ ꓟ ꓗꓪ ꓕꓱ ꓡꓱ ꓫꓵꓽ ꓙꓳ ꓟꓯ꓿ ꓮ ꓟꓶ ꓦꓬꓼ ꓠꓬꓲ ꓖꓯ ꓞꓲ ꓘꓳꓼ ꓛꓲ ꓙꓳ ꓫꓵꓽ ꓕꓲ ꓣꓳ ꓠꓲ ꓗꓪ ꓩꓳ-ꓔꓳ-ꓫꓸ ꓟ ꓜꓲꓽ ꓢꓲ ꓙꓱꓽ ꓖꓶ ꓮ ꓡꓲ ꓮ ꓡꓲ ꓡꓶꓸ ꓠ ꓕꓱ ꓥ ꓠꓴ ꓕꓱ ꓫꓵꓽ ꓕꓲ ꓟ ꓟꓳ꓿ ꓬꓲ ꓚꓬ ꓟ ꓕꓲ ꓪꓴꓻ ꓮꓽ ꓔ ꓐꓴ ꓫꓵꓽ ꓕꓲ ꓪꓴꓻ ꓗ ꓡ ꓠ ꓫꓬꓹ ꓢꓴ ꓕꓱ ꓕꓲ ꓪꓴꓻ ꓫꓵꓽ ꓖꓶ ꓕꓲ ꓡꓰ ꓙꓳ ꓐ ꓟꓯ꓿ ꓳ ꓡꓰ ꓢꓴ ꓘꓶꓽ ꓟ ꓮꓽ ꓘꓶꓸ ꓣꓱꓽ ꓫꓵꓽ ꓟꓽ ꓥ ꓟ ꓗꓪ ꓥ ꓪꓽ ꓡꓰ ꓪꓴ-ꓢ ꓔꓯ ꓟꓽ ꓢꓷꓸ ꓢꓴ ꓠꓽ ꓔꓱꓹ ꓚꓵˍ ꓟ ꓔꓯ ꓟꓽ ꓢꓷꓸ ꓐꓱ ꓫꓵꓽ꓿ ꓔꓱꓹ ꓚꓵˍ ꓟ ꓔꓯ ꓟꓽ ꓢꓷꓸ ꓐꓯ ꓠꓲ ꓔꓱꓹ ꓚꓵˍ ꓓꓴ ꓟ ꓬꓲ ꓛꓲ ꓗꓪ ꓫꓵꓽ ꓕꓲ ꓟ ꓠꓬꓲ ꓡ ꓠꓲꓹ ꓟ ꓘꓴ ꓗꓪ ꓙꓳ ꓠꓲꓹ ꓓꓵꓽ ꓙꓽ ꓟꓬꓽ ꓠꓲꓹ ꓦ ꓡꓱ ꓐꓳ ꓠꓲꓹ ꓖꓶ ꓙꓳ ꓟꓽ ꓠ ꓔꓱꓹ ꓚꓵˍ ꓟ ꓗꓪ ꓟꓽ ꓙꓳ ꓕ꓿ ꓬꓲꓼ ꓤ ꓠꓬꓲ ꓤ ꓐꓴ ꓥꓪ ꓠꓲꓹ ꓟꓲ ꓢꓯꓼ ꓖꓶˍ ꓟ ꓠꓬ ꓣꓳ ꓘꓴꓽ ꓗꓪ ꓦ ꓡꓱ ꓐꓳ ꓠꓲꓹ ꓟꓬꓽ ꓡ ꓝꓲ꓿ ꓪꓴ-ꓢ ꓔꓯ ꓧꓶꓸ ꓕꓯ ꓪꓴ-ꓢ ꓠꓬ ꓬꓲ ꓚꓰꓼ ꓪꓴ-ꓢ ꓕꓲ ꓒꓳꓹ ꓗꓪ ꓐꓰ ꓣꓳ ꓠꓬꓲ ꓠꓹ ꓕꓯ ꓠꓽ ꓠꓲ ꓕꓱ ꓟ ꓜꓳꓽˍ ꓟꓽ ꓜꓳꓽˍ ꓐꓯˍ ꓟ ꓖꓶ ꓪꓴ-ꓢ ꓠꓲ ꓣꓳ ꓔꓯ ꓢꓷꓸ ꓠꓲꓹ ꓖꓶ ꓡ ꓥꓳ꓿ ꓣꓳ ꓔꓯ ꓕꓱ ꓟ ꓠꓽ ꓟꓽ ꓥ ꓛꓲˍ ꓐꓯ ꓖꓶ ꓠꓲ ꓪꓴ-ꓢ ꓠꓲ ꓖꓶ ꓡ ꓥꓳ꓿ ꓠꓬꓲ ꓘꓶꓻ ꓕꓲ ꓘꓶꓻ ꓠꓽ ꓠꓲ ꓥ ꓟꓽ ꓥ ꓟꓽ ꓢꓷꓸ ꓫꓵꓽ ꓠꓬ ꓛꓳꓽ ꓒꓯꓹ ꓔꓯ ꓖꓶ ꓠꓲꓹ ꓞ ꓠꓲꓹ ꓞ ꓕꓽ ꓕꓽ ꓡꓯꓽ ꓘꓳ ꓩꓴ ꓕꓽ ꓐꓸ ꓡꓯꓽ ꓘꓳ꓿ ꓟꓽ ꓥ ꓐꓯ ꓢꓴ ꓡ ꓕꓲ ꓛꓱꓽ ꓗꓪ ꓣꓳ ꓔꓯ ꓠꓴ ꓡ ꓞꓳ ꓔꓯ ꓢꓴ ꓝꓲ ꓢꓴ ꓐꓯ ꓢꓴ ꓪꓴ-ꓢ ꓠꓲ ꓖꓶ ꓣꓳ ꓔꓯ ꓟꓳ ꓗꓸ ꓠꓯ ꓗꓸ ꓟꓬ ꓠꓴ ꓕꓱ ꓡꓱ ꓬꓰ ꓡꓰ ꓐꓯ ꓕꓽ ꓥ ꓟꓽ ꓬꓰ ꓐꓯ ꓟꓽ ꓠ ꓡꓳ ꓫꓬꓼ ꓠꓯ ꓪꓴ-ꓢ ꓟꓽ ꓔꓯ ꓗꓪ ꓜꓽ ꓓꓴ ꓕꓲ ꓫꓵꓽ ꓫꓵꓽ ꓜꓽ ꓕꓽ ꓕꓲ ꓔ ꓐꓷ꓿ ꓣꓳ ꓮ ꓡꓲ ꓬꓰ ꓐꓯ ꓕꓽ ꓥ ꓕꓱ ꓟ ꓜꓽ ꓕꓽ ꓮ ꓡꓲ ꓔ ꓠꓲ ꓜꓽ ꓳ ꓦꓲ ꓟꓶ ꓠꓲ ꓜꓽ ꓠꓯ ꓳ ꓐꓯ ꓜꓽ ꓓꓴ ꓕꓱ ꓟ ꓜꓽ ꓓ ꓥ ꓐꓯ ꓓꓴ ꓟ ꓡꓰ ꓠꓴ ꓗꓪ ꓚꓳ ꓢꓷꓸ꓿ ꓕꓱ ꓟ ꓜꓽ ꓕꓽ ꓥ ꓐꓱ ꓶ ꓕꓱ ꓡꓱ ꓙꓲ ꓖꓴ ꓙꓳ ꓡ꓿ ꓜꓽ ꓠꓬꓲ ꓢꓲ ꓕꓱ ꓟ ꓕꓲ ꓜꓽ ꓟꓽ ꓙꓬ ꓐꓯ ꓕꓽ ꓟꓽ ꓜꓽ꓿ ꓠꓴ ꓠꓽ ꓜꓽ ꓠꓸ ꓖꓶ ꓥ ꓟꓽ ꓜꓽ ꓪꓴꓸ ꓫꓵꓽ ꓖꓶ ꓙꓳ ꓚꓰꓼ꓿ ꓮ ꓕꓽ ꓕꓱ ꓟ ꓠꓯ ꓥꓪ ꓠꓽ ꓕꓯ ꓟꓶ ꓕꓽ ꓜꓽ ꓪꓴꓸ ꓫꓵꓽ ꓥꓳ꓿ ꓖꓶ ꓣꓳ ꓡꓲ ꓢꓴ ꓘꓴꓽ ꓗꓪ ꓠꓯ ꓮ ꓟꓶ ꓮꓽ ꓘꓶꓸ ꓮꓽ ꓟꓽ ꓙꓳ꓿ ꓮ ꓡꓲ ꓖꓶ ꓙꓲ ꓗꓪ ꓮ ꓔꓳꓸ ꓜꓲ ꓠꓱ ꓜꓲ ꓠꓱ ꓟꓴꓽ ꓘꓴꓽ ꓜꓲ ꓠꓱ ꓜꓲ ꓠꓱ ꓮ ꓡꓳꓽ ꓟ ꓔꓯ ꓪꓴꓻ ꓕꓲ ꓟ ꓚ ꓢꓲ ꓠꓬ ꓞꓳ ꓘꓹ ꓬꓲ ꓘꓶꓽ ꓤ ꓗꓪ ꓥ ꓕꓯ ꓠꓲ ꓮ ꓡꓲ ꓥ ꓟ ꓥ ꓖꓶ ꓦꓯ ꓠꓴ ꓟ ꓚꓬꓹ ꓟꓲ ꓧꓪ ꓟ ꓥ ꓡꓳ ꓡꓰ ꓟꓽ ꓢꓷ ꓐꓯ ꓓꓴ ꓟ ꓬꓲ ꓐꓵꓽ ꓟ ꓥ ꓗ ꓡ ꓐꓯ ꓕꓲ ꓮꓽ ꓢꓳꓸ ꓡꓰ ꓟꓽ ꓢꓷꓸ ꓕꓽ ꓟꓶ ꓶꓻ ꓟ ꓡꓱꓽ ꓗ ꓡ ꓐꓷˍ ꓟ꓿ ꓪꓴꓸ ꓕꓯ ꓦꓯꓸ ꓑꓸ ꓐꓯ ꓕꓱ ꓟꓶꓽ ꓢꓷꓸ ꓐꓵꓽ ꓟ ꓗꓹ ꓔꓲ ꓡꓰ ꓮ ꓠꓯ ꓖꓶ ꓥ ꓠꓴꓽ ꓗꓷ ꓕꓲ ꓑ ꓙꓽ ꓣꓳ ꓗꓷ ꓗꓹ ꓦꓲ ꓡꓯ ꓖꓪ ꓕꓲ ꓘꓰ ꓘꓰ ꓤ ꓪ ꓡ ꓥ ꓢꓶ ꓐꓯ ꓠꓲ ꓥꓳ ꓡꓰ ꓣꓳ ꓡꓰ ꓢꓴ ꓬꓲ ꓡꓲ ꓗꓪ ꓛꓳ ꓒꓯꓹ ꓗ ꓡ ꓕꓯ ꓡꓰ ꓥ ꓥ ꓔ ꓕꓯ ꓟꓽ ꓖꓴ ꓟꓽ ꓓ ꓥꓳ ꓠꓲ ꓠꓴ ꓕꓲ ꓦꓲ ꓟ ꓧꓪ ꓚ ꓤ ꓐꓴ ꓐꓯ ꓐꓯ ꓟꓽ ꓠ ꓣꓳ ꓢꓷꓸ ꓔꓳ ꓫꓵꓽ ꓙꓲ ꓓꓴ ꓟ ꓪꓴꓸ ꓡꓰ ꓠꓲ ꓙꓲ ꓟꓽ ꓙꓲ ꓟ ꓠꓬ ꓧꓶꓸ ꓕꓯ ꓗꓳꓸ ꓡ ꓟ ꓗꓪ ꓣꓳ ꓜꓻ ꓠꓬꓲ ꓦ ꓟ ꓗꓪ ꓚꓳ ꓠꓲ ꓙꓲ ꓟꓽ ꓙꓲ ꓟ ꓖꓶ ꓚ ꓠꓹ ꓥ꓿ ꓣꓳ ꓟꓽ ꓗꓳꓸ ꓡ ꓠꓬꓲ ꓫꓵꓽ ꓗꓪ ꓥꓳ ꓐꓯ ꓙꓲ ꓟꓽ ꓙꓲ ꓟ ꓟꓽ ꓢꓷꓸ ꓔ ꓢꓲ ꓪꓴꓸ ꓡꓰ ꓐꓯ ꓠꓽ ꓠꓬꓲ ꓚꓲ ꓚ ꓮ ꓧꓪꓹ ꓚꓳ ꓡꓳ ꓗꓪ ꓢꓷꓸ ꓢꓴ ꓠꓬ ꓣꓳ ꓜꓽ ꓫꓵꓽ ꓔꓯ ꓖꓶ ꓓꓰ ꓪꓴꓸ ꓡꓰ ꓙꓽ ꓟꓶ ꓕꓯ ꓠꓲ ꓗꓷ ꓕꓳ ꓟ ꓠꓲ ꓜꓽ ꓟꓽ ꓙꓲ ꓟ ꓠꓴ ꓕꓳ ꓟ ꓒ ꓜꓽ ꓗꓷ ꓦꓲ ꓟ ꓠ ꓡ ꓟꓽ ꓐꓯ ꓓꓴ ꓟ ꓣꓳ ꓪꓴꓸ ꓡꓰ ꓟꓸ ꓧꓳ ꓗꓴꓸ ꓠꓲ ꓥ ꓠꓴ ꓢꓲ ꓠꓯꓸ ꓟꓬꓽ ꓒ ꓪꓴꓸ ꓖꓰ ꓕꓽ ꓠꓲ ꓫꓵꓽ ꓘꓳꓼ ꓛꓲ ꓠꓬꓹ ꓪ ꓑꓰ ꓠꓴ ꓜꓳꓽ ꓟꓬꓽ ꓡꓲ ꓢꓴ ꓬꓲꓼ ꓤ ꓠꓬꓲ ꓤ ꓐꓴ ꓠꓲ ꓢꓷꓸ ꓥ ꓠꓴ ꓔꓯ ꓪꓴꓸ ꓡꓰ ꓟꓸ ꓦꓳ ꓫꓬꓼ ꓟ ꓥ ꓠꓴ ꓔꓯ ꓥ ꓠꓴ ꓟꓽ ꓢꓷꓸ ꓠꓲ ꓕꓳ ꓟ ꓠꓲ ꓜꓽ ꓓ ꓥ ꓕꓳ ꓟ ꓜꓽ ꓟꓽ ꓓ ꓮ ꓠꓬ ꓓꓽ ꓖꓯ ꓡꓯ ꓟ ꓖꓶ ꓜꓽ ꓓ ꓪꓳ ꓫꓬꓼ ꓐꓴ ꓫꓵꓽ ꓠꓴ ꓙꓬ ꓮꓽ ꓚꓲ ꓐꓲ ꓫꓬꓼ ꓟꓽ ꓗꓴꓸ ꓕꓽ ꓠꓽ ꓕꓽ ꓬꓰ ꓟꓽ ꓥ꓿ ꓕꓳ ꓬꓰ ꓟ ꓡꓯꓽ ꓧꓪ ꓢꓯꓼ ꓡꓰ ꓦ ꓟꓽ ꓓ ꓟ ꓠꓴ ꓟ ꓠꓬꓲꓽ ꓧꓪ ꓛꓲ ꓟꓽ ꓚ ꓫꓵꓸ ꓩꓴ ꓐꓯ ꓠꓴ ꓛꓳꓽ ꓐꓲ ꓠꓽ ꓢꓲ ꓡꓰ ꓢꓯꓼ ꓦ ꓟꓽ ꓓ ꓣꓳ ꓟ ꓮ ꓕꓶꓸ ꓟ ꓖꓶ ꓜꓽ ꓙꓲ ꓠꓹ ꓔꓳꓸ ꓫꓬꓼ ꓟꓽ ꓟꓳꓻ ꓐꓶꓽ ꓟꓵꓽ ꓢꓴ ꓠꓲ ꓠꓹ ꓕꓽ ꓮ ꓟꓳ ꓕꓱ ꓐꓶꓽ ꓓꓰ ꓙꓳ ꓙꓳ ꓕꓱ ꓡꓰ ꓮ ꓡꓯ ꓥ ꓣꓳ ꓮ ꓡꓲ ꓟꓽ ꓐꓯ ꓠꓲ ꓦꓴ ꓩꓴ ꓤ ꓟꓳ ꓪꓴꓸ ꓟ ꓪꓴꓸ ꓡꓰ ꓢꓯꓸ ꓢꓯꓸ ꓟꓶ ꓢꓯꓸ ꓮ ꓠꓯ ꓪꓴ-ꓢ ꓠꓬꓲ ꓗꓹ ꓠꓬꓲ ꓫꓵꓽ ꓚꓰꓼ ꓦ ꓟꓲ ꓢꓷ ꓐꓳ ꓐꓶꓽ ꓓꓰ ꓟ ꓕꓲ ꓠꓶꓸ ꓫꓵꓽ ꓕꓲ ꓪꓴꓽ ꓫꓵꓽ ꓕꓱ ꓡꓱ ꓫꓵꓽ ꓮꓽ ꓚꓬꓹ ꓫꓵꓽ ꓫꓵꓽ ꓢꓲꓽ ꓢꓲꓽ ꓫꓵꓽ ꓮ ꓡꓲ ꓠꓽ ꓡꓰ ꓫꓵꓽ ꓚꓰꓼ ꓦ ꓟ ꓪ ꓕꓽ ꓪ ꓟ ꓚꓰꓼ ꓦ ꓠꓴ ꓟ ꓖꓶ ꓬꓲ ꓙꓲ ꓖꓴ ꓟ ꓠꓲ ꓬꓲ ꓠꓲ ꓖꓶ ꓗꓪ ꓮ ꓕꓶꓸ ꓟ ꓘꓴꓽ ꓕꓱ ꓡꓰ ꓚꓳ ꓡꓳ ꓚꓳ ꓡꓳ ꓖꓰ ꓢꓲ ꓠꓲ ꓣꓳ ꓟꓽ ꓢꓷ ꓠꓯ ꓬꓲ ꓠꓲ ꓜꓽ ꓢꓯꓸ ꓘꓰꓽ ꓟ ꓘꓰꓽ ꓥꓳ ꓫꓵꓽ ꓖꓶ ꓗꓪ ꓠꓯ ꓪꓴꓸ ꓡꓰ ꓗꓷ ꓦꓯꓸ ꓑꓹ ꓠꓽ ꓪꓴꓽ ꓧꓶ ꓢ ꓠꓽ ꓛꓲ ꓗꓷ ꓕꓽ ꓠꓽ ꓮ ꓠꓯꓹ ꓪꓴꓸ ꓟ ꓖꓯ ꓪꓴꓸ ꓡꓰ ꓜꓽ ꓙꓲˍ ꓐꓴ ꓫꓵꓽ ꓥꓳ ꓡꓰ ꓢꓷꓸ ꓢꓴ ꓠꓲ ꓪꓴꓸ ꓡꓰ ꓧꓳꓽ ꓕꓽ ꓠꓽ ꓟꓽ ꓙꓲˍ ꓪ ꓡꓰ ꓔ ꓓꓴ ꓟ ꓖꓶ ꓙꓵꓽ ꓠꓸ ꓐꓱ ꓫꓬꓼ ꓠꓯꓸ ꓟꓽ ꓥ꓿ ꓪꓴꓸ ꓡꓰ ꓖꓶ ꓟꓽ ꓙꓲˍ ꓓꓴ ꓟ ꓖꓶ ꓙꓵꓽ ꓠꓸ ꓪ ꓡꓰ ꓙꓲˍ ꓓꓴ ꓟ ꓖꓶ ꓦꓯꓸ ꓟꓽ ꓙꓵꓻ ꓫꓵꓽ ꓙꓳꓽ ꓠꓸ ꓐꓱ ꓫꓵꓽ ꓮ ꓡꓲ ꓕꓲ ꓒꓳꓹ ꓖꓶ ꓛꓱꓼ ꓡ꓿ ꓮ ꓟꓶ ꓣꓳ ꓲ-ꓕꓽ-ꓠꓯꓼ ꓗꓪ ꓖꓰ ꓛꓳ ꓕꓽ ꓖꓶ ꓮꓽ ꓘꓶꓸ ꓬꓰ ꓟꓳ ꓓꓴ ꓬꓰ ꓡꓯ ꓛꓳ ꓒꓯꓹ ꓐꓴ꓿ ꓦ ꓙꓳ ꓟꓶ ꓙꓳ ꓟ ꓥꓳ ꓕꓽ ꓐꓯ꓿ ꓠꓬꓲ ꓘꓶꓻ ꓕꓲ ꓘꓶ ꓕꓽ ꓡꓰ ꓕꓶ ꓙꓵꓻ ꓕꓱ ꓟ ꓠꓬ ꓣꓳ ꓐꓱ ꓕꓽ ꓡꓰ ꓕꓶ ꓢꓪꓽ ꓡꓯ ꓛꓳ ꓒꓯꓹ ꓐꓴ ꓡ ꓞꓳ ꓟ ꓟꓽ ꓠꓬꓲꓳ ꓐꓯ ꓕꓽ ꓬꓲ ꓐꓱ ꓕꓽ ꓡꓰ ꓕꓶ ꓠꓽ ꓡꓰ ꓙꓵꓻ ꓟ ꓠꓽ ꓠꓲ ꓪꓴ-ꓢ ꓠꓲ ꓡꓲ ꓬꓰ ꓖꓰ ꓪ꓿ ꓮ ꓕꓽ ꓫꓴ ꓐꓯ ꓕꓽ ꓠꓽ ꓡꓰ ꓬꓲ ꓙꓵꓻ ꓕꓽ ꓡꓰ ꓕꓶ ꓕꓱ ꓟ ꓠꓽ ꓠꓲ ꓪꓴ-ꓢ ꓟꓽ ꓕꓯ ꓗꓪ ꓪꓴꓸ ꓡꓰ ꓢꓪꓸ ꓪ ꓥꓳ ꓡꓯ꓿ ꓥꓪ ꓟꓽ ꓢꓪꓸ ꓖꓶ ꓐꓯ ꓟꓽ ꓠ ꓕꓱ ꓟ ꓪꓴ-ꓢ ꓡꓯꓼ ꓒꓯꓹ ꓗꓪ ꓥꓳ ꓟ ꓥ꓿ ꓮ ꓡꓲ ꓠꓲ ꓣꓳ today ꓐꓯ ꓠꓲ ꓠꓲꓹ ꓟꓲ ꓐꓯ ꓠꓲ ꓐꓯ ꓠꓹ ꓓꓴ ꓟ ꓦꓬꓼ ꓠꓬꓲ ꓥ ꓕ ꓑꓳ ꓗꓪ ꓣꓳ ꓧꓪꓸ ꓛꓲ ꓡꓯ ꓕꓱ ꓟ ꓖꓶ ꓪꓴ-ꓢ ꓕꓳ ꓶ ꓗꓪ ꓕꓱ ꓡꓱ ꓐꓯ ꓥꓳ꓿ ꓠꓲꓹ ꓟꓲ ꓐꓯ ꓕꓽ ꓟꓲꓽ ꓬꓰ ꓠꓹ ꓕꓽ ꓪꓴ-ꓢ ꓐꓱ ꓮ ꓠꓬ ꓫꓵꓽ ꓬꓰ ꓡꓯ ꓐꓯ ꓥ꓿ ꓬꓲ ꓙꓵꓹ ꓟꓽ ꓙꓳ ꓐꓯ ꓕꓽ ꓟꓽ ꓙꓳ ꓓꓴ ꓟ ꓖꓶ ꓙꓽ ꓜꓽ ꓥꓳ꓿ ꓖꓶ ꓠꓬꓲ ꓗꓪ ꓟꓲꓽ ꓬꓰ ꓠ ꓔ ꓕꓽ ꓠꓴ ꓠꓲ ꓡꓯ ꓐꓯ ꓕꓲ ꓑ ꓟ ꓥ ꓗꓪ ꓠꓱꓸ ꓐꓯ ꓙꓳ꓿ ꓬꓲ ꓥ ꓙꓵꓹ ꓟꓽ ꓙꓳ ꓕꓽ ꓐꓯ ꓟꓽ ꓐꓯ꓿ ꓳ ꓘꓰ ꓠꓴ ꓪꓽ ꓖꓶ ꓟꓸ ꓒ ꓔ ꓐꓯ ꓠꓬ ꓙꓵꓹ ꓟꓽ ꓙꓳ ꓕꓽ ꓐꓯ ꓐꓯ꓿ ꓠꓳ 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 ꓪꓴꓸ ꓡꓰ ꓟꓽ ꓐꓯ꓿ ꓥꓪ ꓐꓯ ꓠꓲꓹ ꓫꓵ ꓓꓴ ꓟ ꓠꓲ ꓣꓳ ꓚꓲ ꓛꓬ ꓮꓽ ꓟ ꓓ ꓮꓽ ꓟ ꓪꓴ-ꓢ ꓐꓰ ꓣꓳ ꓠꓬꓲ ꓗꓴ ꓚ ꓗꓪ ꓙꓵꓻ ꓕꓱ ꓟ ꓬꓲ ꓖꓳ ꓕꓲ ꓑ ꓑ ꓙꓳ ꓡ ꓕꓽ ꓮꓽ ꓔꓳ ꓔꓳ ꓢꓲ ꓟꓽ ꓟꓶ ꓬꓲ ꓠꓽ ꓢꓲ ꓢꓯꓼ ꓕꓵꓼ ꓡꓯ꓿ ꓐꓯ ꓠꓲꓹ ꓫꓵ ꓓꓴ ꓟ ꓢꓳ ꓟ ꓔꓯ ꓡꓽ ꓢꓲ ꓠꓲ ꓲ-ꓕꓽ-ꓠꓯꓼ ꓗꓪ ꓠꓽ ꓡꓰ ꓠꓬꓲ ꓙꓵꓻ ꓢ ꓙꓵꓻ ꓕꓲ ꓠꓬꓲ ꓕꓲ ꓠꓬꓲ ꓕꓲ ꓡꓰ ꓕꓽ ꓛꓳ ꓐꓱ ꓫꓬ ꓠꓯ ꓬꓲ ꓟꓸ ꓟꓲ ꓟ ꓥꓳ ꓡꓰ꓿ ꓝꓮꓲ ꓬꓲꓼ ꓤ ꓠꓬꓲ ꓤ ꓥ ꓠꓬ ꓕꓲ ꓦꓲ ꓢꓴ ꓦꓲ ꓢꓴ ꓟ ꓤ ꓠꓱ ꓥ ꓖꓶ ꓥ ꓕꓲ ꓑ ꓑ ꓗꓳꓸ ꓡ ꓟ ꓕꓲ ꓠꓽ ꓗꓪ ꓕꓲ ꓑ ꓙꓽ ꓟꓶ ꓢꓲ ꓥ ꓠꓴ ꓕꓲ ꓦꓲ ꓢꓴ ꓓꓰ ꓕꓲ-ꓪꓲ ꓟ ꓡꓰ ꓟꓽ ꓒꓴ꓾ ꓲ-ꓕꓽ-ꓠꓯꓼ ꓟ ꓡꓰ ꓥ ꓟꓽ ꓜꓱꓽ꓾ ꓠꓴ ꓡꓰ ꓟꓽ ꓜꓱꓽ꓿ ꓠꓽ ꓡꓰ ꓕꓲ ꓙꓵꓹ ꓛꓲ ꓤ ꓠꓬꓲ ꓤ ꓟ ꓤ ꓕ ꓘꓳ ꓠ ꓮ ꓠꓬ ꓬꓰ ꓪ ꓬꓰ ꓪ꓿ ꓦ ꓐꓯ ꓟ ꓕꓽ ꓐꓯ ꓗꓳꓸ ꓡ ꓟ ꓕꓲ ꓠꓽ ꓗꓪ ꓓꓰ ꓐꓯ ꓮ ꓔꓲ ꓬꓲ ꓫꓸ ꓕ ꓟꓽ ꓥ꓿ ꓦꓯ ꓑ ꓗꓷ ꓟꓶ ꓪ ꓕꓱ ꓟ ꓢꓲ ꓢꓲ ꓒ ꓥ ꓛꓱꓽ ꓡꓰ ꓕꓱ ꓟ ꓠꓲ ꓢꓲ ꓙꓵꓽ ꓝꓲ ꓥ꓿ ꓥ ꓠꓲ ꓢꓲ ꓙꓵꓽ ꓐꓯ ꓬꓲ ꓠꓲ ꓢꓲ ꓥ ꓔꓯ ꓙꓵꓽ ꓝꓲ ꓐꓯ꓿ ꓠꓴ ꓗꓴꓷꓼ ꓪ ꓔꓲ ꓥ ꓧꓪ ꓠꓲ ꓟꓶ ꓡ ꓟꓶ ꓟꓽ ꓟꓶ ꓕꓱ ꓡꓰ ꓣꓴ ꓥ ꓐꓱ ꓫꓬ ꓠꓯ ꓧꓪ ꓒꓴ ꓞꓳ ꓤ ꓪ ꓔꓯ ꓘꓶ ꓒꓯꓹ ꓚꓬ ꓟꓳ ꓟ꓿ You're not the president ꓐꓱ ꓫꓵ꓿ ꓗꓽ-ꓑ-ꓠꓲ ꓗꓪ ꓪꓴꓸ ꓓꓵ ꓜꓲꓽ ꓢꓴ ꓟ ꓠꓴ ꓥ ꓐꓱ ꓫꓵ꓿ ꓠꓴ ꓗꓽ-ꓑ-ꓠꓲ ꓟ ꓡꓰ ꓪꓴꓽ ꓔ ꓐꓱ ꓫꓵ ꓪꓴꓸ ꓑ ꓟ꓿ ꓥ ꓥ ꓔ ꓕꓲ ꓫꓸ ꓪ ꓕꓱ ꓕꓽ ꓣꓳ ꓙꓳ ꓢꓲ ꓒ ꓟ ꓤ ꓦꓲ ꓗꓪ ꓖꓰ ꓥ꓿ ꓕꓱ ꓟ ꓣꓳ ꓙꓲ ꓢꓴ ꓢꓷ ꓔ ꓥꓳ ꓡꓰ꓿ ꓡꓯꓸ ꓟꓽ ꓟ ꓬꓲ ꓦꓲ ꓠꓬꓲ ꓟ ꓖꓴ ꓬꓰ ꓪ꓿ ꓬꓲ ꓫꓵꓽ ꓫꓸ ꓠ ꓔꓳ ꓐꓯ ꓕꓽ ꓬꓲ ꓛꓬ ꓟ ꓚꓵ ꓠꓹ ꓔꓳ ꓡꓰ ꓠ ꓐꓽ ꓟ ꓥ ꓚꓵ ꓦ ꓕꓽ ꓥ ꓟꓶ ꓕꓯ ꓗꓸ ꓠꓲ ꓢ ꓛꓳ ꓕꓲ ꓣꓳ ꓡ ꓢꓴ ꓡ ꓕꓽ ꓥ ꓗꓹ ꓛꓲ ꓪꓴꓸ ꓑ ꓟ ꓟꓽ ꓗꓹ ꓛꓲ꓿ ꓮ ꓟꓶ ꓠꓽ ꓟꓳꓻ ꓓꓳ ꓠꓽ ꓔꓶꓸ ꓟ ꓗꓪ ꓖꓳ ꓡꓱ ꓬꓰˍ ꓟ ꓥ꓿ ꓙꓳ ꓬꓲ ꓐꓽ ꓙꓳ ꓬꓲ ꓘꓶꓽ ꓗꓪ ꓞꓰꓻ ꓡ ꓟꓽ ꓞꓰꓻ ꓡ ꓔ ꓟ ꓗꓪ ꓠꓲꓹ ꓞꓲ ꓕꓲ ꓙꓱ ꓡꓱ ꓗꓷ ꓢꓲ ꓦꓯꓸ ꓒ ꓛꓲ ꓐꓯ ꓬꓲ ꓢꓲ ꓕꓲ ꓗꓪ ꓓꓵꓽ ꓥꓳ ꓙꓳ꓿ ꓗꓸ ꓠꓯꓸ ꓢꓲ ꓠꓲ ꓟꓳꓻ ꓓꓳ ꓟ ꓕꓲ ꓦ ꓗꓹ ꓛꓲ ꓙꓳ ꓟ ꓗꓪ ꓬꓲ ꓘꓰꓻ ꓗꓪ ꓠꓲ ꓓꓵꓽ ꓟꓽ ꓗꓴꓸ ꓢꓲ ꓠꓲ ꓮ ꓕꓽ ꓣꓳ ꓠꓲꓹ ꓟꓽ ꓓꓵꓽ ꓝꓲˍ ꓐꓯ ꓣꓳ ꓔꓯ ꓢꓲ ꓠꓲ ꓟꓶ ꓛꓸ ꓡ ꓘꓰꓽ ꓛꓳꓽ ꓡ ꓢꓲ ꓟ ꓥ꓿ ꓥ ꓔꓯ ꓟꓽ ꓓꓵꓽ ꓡ ꓝꓲ ꓢꓴ ꓐꓯ ꓥ ꓢꓴ ꓡꓰ ꓠꓬꓲ ꓡꓰ ꓠꓴ ꓡꓰ ꓔ ꓠꓲ ꓔꓴ ꓗꓪ ꓕꓱ ꓡꓰ ꓘꓶꓽ ꓢꓲ ꓕꓲ ꓚꓳ ꓢꓲ ꓛꓳ ꓒꓯꓹ ꓕꓱ ꓡꓰ ꓟꓽ ꓒꓵꓽ ꓠ ꓬꓰ ꓥ ꓐꓯ ꓕꓱ ꓕꓱ ꓟꓽ ꓙꓬ ꓢꓲ ꓢꓴ ꓟꓳ ꓓꓳ ꓕꓱ ꓡꓰ ꓗꓹ ꓝꓲ ꓦꓴ ꓫꓬ ꓠꓲ ꓣꓳ ꓥ ꓟꓲ ꓪꓴ-ꓢ ꓐꓱ ꓘꓰꓻ ꓟ ꓡꓰ ꓕꓲ ꓟ ꓟ ꓚꓵ ꓦ꓿ ꓮ ꓕꓽ ꓪꓴ-ꓢ ꓐꓱ ꓟ ꓚꓵ ꓦ ꓕꓯ ꓟꓳ ꓠꓱꓸ ꓐꓯ ꓕꓲ ꓟ ꓡ ꓡ ꓢꓯꓸ ꓟ ꓧꓶꓸ ꓕꓯ ꓟ ꓡ ꓠ ꓣꓳ ꓡꓰ ꓬꓰ ꓟꓴ ꓡꓯꓽ ꓘꓳ ꓕꓽ ꓙꓵꓻ ꓟꓽ ꓙꓵꓻ꓿ ꓕꓲ ꓟ ꓕꓵꓼ ꓘꓶꓽ ꓐꓱ ꓫꓵꓽ ꓟꓽ ꓥ꓾ ꓗ ꓫꓵꓸ ꓔꓳꓸ ꓫꓵꓽ ꓟꓽ ꓥ꓿ ꓕꓲ ꓟ ꓠ ꓠꓬꓲ ꓡꓯꓽ ꓘꓳ ꓢꓲ ꓣꓳ ꓦ ꓞꓳ ꓦ ꓕꓲ ꓕꓱ ꓗꓪ ꓪꓴꓽ ꓡ ꓟꓴ ꓡ ꓓꓴ ꓟ ꓪꓴ-ꓢ ꓠꓲ ꓡꓯꓼ ꓫꓴ ꓖꓴ ꓦꓴ ꓫꓵꓽ ꓡꓯꓼ ꓫꓴ ꓖꓴ ꓦꓴ ꓫꓵꓽ ꓕꓲ ꓫꓵꓽ ꓔꓬ ꓐꓴ ꓫꓵꓽ ꓐꓯ ꓢꓲ ꓠꓲ ꓣꓳ ꓖꓶ ꓪꓴ-ꓢ ꓠꓲ ꓖꓶ ꓡ ꓟ ꓔꓯ ꓒꓵꓽ ꓟ ꓪꓴꓸ ꓙꓳ ꓟ ꓥ꓿ ꓪꓴꓸ ꓐꓯ ꓗꓳꓸ ꓓꓴ ꓟ ꓖꓶ ꓠꓲ ꓗꓳꓸ ꓣꓳ ꓫꓵꓽ ꓥꓳ꓿ ꓪꓴꓸ ꓡꓯ ꓖꓶ ꓠꓲꓹ ꓟꓲ ꓖꓳ ꓑꓳꓸ ꓡꓰ ꓮ ꓠꓬ ꓫꓵꓽ ꓬꓰ ꓙꓵꓽ ꓟ ꓥ꓿ ꓮ ꓟꓶ ꓧꓪ ꓒꓴ ꓟꓬ ꓘꓶꓸ ꓕꓲ ꓟ ꓓꓳ ꓓꓴ ꓟ ꓬꓰ ꓠꓲ ꓗꓷ-ꓑ-ꓠꓲ ꓗꓪ ꓡ ꓕꓽ ꓢꓯꓸ ꓩꓴ ꓟ ꓔ ꓗꓪ ꓛꓬ ꓐꓯ ꓙꓳ꓿ ꓮ ꓡꓲ ꓔ ꓠꓲ ꓪꓴꓸ ꓡꓰ ꓐꓯ ꓐꓯ ꓕꓽ ꓕꓱ ꓟ ꓥ ꓠꓬꓲ ꓤ ꓠꓲ ꓘꓴ ꓫꓬ ꓕꓱ ꓟ ꓮ ꓟ ꓠꓲ ꓘꓴ ꓫꓬ ꓐꓯ ꓢꓲ ꓠꓲ ꓟꓲꓽ ꓬꓰ ꓤ ꓟꓶ ꓠꓬꓲ ꓗꓪ ꓠ ꓡꓰ 20 ꓧꓶ 30 ꓧꓶ ꓪꓴꓸ ꓡꓰ ꓕꓱ ꓫꓵ꓿ ꓮ ꓕꓽ ꓦꓯꓸ ꓑ ꓕꓱ ꓓꓴ ꓢꓲ ꓕꓲ ꓛꓳꓽ ꓐꓯ ꓕꓲ ꓫꓵꓽ ꓟꓳꓻ ꓪ ꓟ ꓔꓯ ꓕꓱ ꓡꓱ ꓕꓱ ꓡꓱ ꓬꓰ ꓗ ꓠꓬ ꓛꓳꓽ ꓗ ꓠꓬ ꓖꓯ ꓪꓴꓸ ꓟ ꓠꓴ ꓟꓲꓽ ꓬꓰ ꓔꓶꓸ ꓟ ꓗꓪ ꓪꓴꓸ ꓟ ꓔꓯ ꓛꓳꓽ ꓠꓲ ꓠꓴ ꓟꓲꓽ ꓟ ꓬꓲ ꓐꓶ ꓬꓰ ꓛꓱꓼ ꓡꓳ ꓫꓵꓽ ꓥ ꓐꓱ ꓫꓬ ꓠꓯ ꓙꓳ ꓩꓴ-ꓐꓳ ꓟ ꓓꓶꓽ ꓡꓯꓽ ꓘꓳ ꓙꓳ ꓐꓯ ꓓꓴ ꓟ ꓔꓯ ꓕꓲ ꓠꓴ ꓔꓯ ꓗꓪ ꓐꓽ ꓛꓲ ꓟ ꓢꓪꓽ ꓬꓰ ꓠꓴ ꓟ ꓮ ꓡꓲ ꓟꓽ ꓟ ꓠꓴ ꓔꓯ ꓔꓯ ꓗꓪ ꓪꓽ ꓒꓵꓽ ꓖꓴ ꓦ ꓥ ꓐꓱ ꓫꓵꓽ ꓢꓴ ꓠꓲ ꓪꓴꓸ ꓟ ꓣꓳ ꓠꓽ ꓡꓰ ꓠ ꓠꓬꓲ ꓟꓽ ꓛꓲ ꓠꓲ ꓪꓴꓸ ꓡꓰ ꓣꓳ ꓔꓯ ꓔꓳꓹ ꓜꓳꓽ ꓡ ꓕꓲ ꓑ ꓟ ꓪꓴꓸ ꓫꓵꓽ ꓔꓯ ꓟꓽ ꓙ ꓟꓶ ꓟ ꓮ ꓠꓯ ꓕꓱ ꓮ ꓠꓬꓲ ꓓ ꓮ ꓠꓽ ꓙꓳ ꓛꓳ ꓒꓯꓹ ꓟ ꓔꓯ ꓕꓲ ꓘꓳ ꓟ ꓧꓪ ꓢꓲ ꓳ ꓘꓰ ꓬꓲ ꓢꓲ ꓒꓽ ꓟ ꓣꓳ ꓢꓲ ꓥ ꓶꓻ ꓤ ꓟ ꓢꓲ ꓥ ꓪꓴ-ꓢ ꓐꓱ ꓣꓳ ꓠꓬꓲ ꓠꓹ ꓔ ꓠꓽ ꓡꓰ ꓙꓵꓻ ꓟ ꓔꓯ ꓖꓶ ꓛꓳ ꓕꓽ ꓦꓬꓼ ꓣꓳ ꓠꓬ ꓢꓶꓽ ꓟ ꓟꓽ ꓟꓳꓻ ꓡ ꓕꓯ ꓡꓰ ꓮ ꓡꓲ ꓬꓰ ꓐꓯ꓿ ꓮ ꓣꓳ ꓧꓶꓸ ꓕꓯ ꓕꓽ ꓥ ꓮꓽ ꓔꓳ ꓔꓳ ꓬꓲ ꓙꓲ ꓟ ꓠꓬ ꓕꓲ ꓞꓳ ꓬꓰ ꓟꓲ ꓟꓯ꓿ ꓪꓴꓸ ꓕꓽ ꓢꓲ ꓧꓪꓸ ꓛꓲ ꓡ ꓕꓽ ꓙꓬ ꓖꓳ ꓓꓴ ꓟ ꓟꓶ ꓟꓶ ꓫꓸ ꓥ ꓚꓳ ꓒꓯꓹ ꓐꓴ꓿ I want to do something for God ꓐꓯ ꓓꓴ ꓟ ꓠꓲꓹ ꓟ ꓘꓴꓽ ꓗꓪ ꓪꓴ-ꓢ ꓐꓱ ꓶ ꓥ ꓕꓲ ꓫꓵꓽ ꓬꓰ ꓠꓲꓹ ꓫꓵˍ ꓠꓲꓹ ꓟ ꓫꓸ ꓢꓴ ꓕꓲ ꓣꓳ ꓔꓯ ꓪꓽ ꓔꓲ ꓘꓴ ꓙꓽ ꓬꓰ ꓠꓻ ꓢꓴ ꓕꓲ ꓣꓳ ꓔꓯ ꓠꓴ ꓕꓱ ꓡꓱ ꓠꓹ ꓪꓴ ꓫꓬꓼ ꓠꓲ ꓕꓱ ꓮ ꓖ ꓩꓴ ꓢ ꓩꓴ ꓤ ꓜꓻ ꓕꓲ ꓗꓲ ꓡꓳꓸ ꓤ ꓐꓯ ꓢꓲ ꓠꓲ ꓖꓶ ꓪꓴꓸ ꓟ ꓔꓯꓹ ꓪꓽ ꓦ ꓬꓰ ꓓꓴ ꓟ ꓠꓽ ꓠꓬꓲ ꓠꓲꓹ ꓟꓽ ꓙꓬ ꓐꓱ ꓫꓵ ꓐꓯ ꓠꓲꓹ ꓫꓵ ꓓꓴ ꓟ ꓧꓪꓸ ꓛꓲ ꓢꓲ ꓠꓲ ꓟꓲ ꓠꓯ ꓗꓪ ꓙ ꓫꓱ ꓓꓴ ꓬꓰ ꓡꓯ꓿ ꓟꓲ ꓠꓯ ꓟ ꓠꓲ ꓢꓲ ꓣꓳ ꓔꓯ ꓟꓽ ꓧꓪꓸ ꓬꓰ ꓠꓹ ꓟ ꓐꓱ ꓬꓰ ꓟꓴ ꓓꓴ ꓬꓰ ꓡꓯ꓿ ꓮ ꓕꓯ ꓣꓳ ꓕꓲ ꓫꓵꓽ ꓫꓵꓽ ꓟꓸ ꓟꓲ ꓑ ꓙꓽ ꓦ ꓡꓱ ꓟꓸ ꓟꓲ ꓖꓶ ꓥꓳ꓾ ꓠꓱꓸ ꓐꓯꓼ ꓟꓸ ꓟꓲ ꓖꓶ ꓥꓳ꓿ ꓦ ꓙꓳ ꓟꓶ ꓙꓳ ꓟ ꓔꓯ ꓒ ꓟꓳ ꓟ ꓕꓱ ꓙꓵꓻ ꓫꓵ ꓓꓴ ꓟ ꓕꓽ ꓬꓰ ꓡꓯ꓿ ꓝꓲ ꓓꓴ ꓒꓳ-ꓡꓳ ꓠꓲꓹ ꓐꓯ ꓓꓴ ꓟ every wind of doctrine ꓙꓵꓻ ꓚꓱꓹ ꓟꓲꓽ ꓦꓲ ꓙꓶꓼ ꓔꓬ ꓟ ꓡꓰ ꓐꓰ ꓙꓶꓼ ꓔꓬ ꓟ ꓮꓸ ꓫꓵ ꓕꓲ ꓟ ꓙꓶꓼ ꓛꓲ ꓡ ꓖꓳ ꓟ ꓔꓯ ꓖꓼ ꓬꓰ ꓓꓴ ꓟ ꓕꓽ ꓬꓰ ꓐꓱ ꓫꓵ꓿ ꓮ ꓠꓱ ꓟꓽ ꓠꓱ ꓕꓽ ꓐꓲ-ꓡꓲ-ꓬ ꓘꓴ ꓜꓲ ꓞꓳ ꓕꓲ ꓟ ꓙꓳˍ ꓙꓳ꓿ ꓗꓪ ꓟ ꓣꓳ ꓟ ꓟꓵ ꓬꓲ ꓛꓲ ꓔꓲ ꓔꓯ ꓢꓲ ꓗꓪ ꓥ ꓢꓲ ꓠꓲ ꓬꓲ ꓪꓽ ꓦꓬꓼ ꓠꓬꓲ ꓗꓪ ꓠꓯꓼ ꓠꓲ ꓝꓲ ꓓꓴ ꓒꓳ-ꓡꓳ ꓐꓴ ꓖꓳ ꓡꓱ ꓚꓳ ꓛꓲ ꓐꓷ꓿ ꓚꓳ ꓛꓲ ꓕꓯ ꓠꓯꓼ ꓠꓲ ꓟꓸ ꓟꓲ ꓟ ꓡꓯꓼ ꓫꓵ ꓡꓯꓼ ꓫꓵ ꓟꓸ ꓖꓶ꓿ ꓦ ꓡꓱ ꓢꓴ ꓔꓲ ꓥꓳ ꓬꓲ ꓪꓽ ꓖꓶ꓿ ꓒꓳ-ꓡꓳ ꓠꓯꓼ ꓠꓲ ꓚꓪ ꓙꓱ-ꓣꓴ-ꓢ-ꓡꓱ ꓐꓯˍ ꓟ ꓗꓪ ꓛꓲ ꓕꓱ ꓡꓱ ꓕ ꓑꓳ ꓡ ꓪꓳ ꓫꓵ꓿ ꓞꓼ ꓒꓳꓼ ꓠꓲ ꓖꓰ ꓕꓽ ꓠꓬꓲ ꓠꓬꓲ ꓕꓽ ꓢꓲ ꓛꓲ ꓟꓽ ꓢꓷ꓿ ꓬꓲ ꓪꓽ ꓦꓬꓼ ꓠꓬꓲ ꓗꓪ ꓙꓱ ꓦꓲ ꓟꓽ ꓙꓳ ꓫꓬꓼ ꓠꓲ ꓪꓴ-ꓢ ꓗꓪ ꓚꓳ ꓛꓲ ꓢꓲ ꓟꓸ ꓟꓲ ꓟ ꓟꓸ ꓖꓴ ꓬꓰ ꓕꓽ ꓠꓽ ꓬꓲ ꓮ ꓘꓶꓸ ꓓꓵꓽ ꓙ ꓟꓶ ꓣꓳ ꓫꓵꓽ ꓕꓲ ꓟ ꓐꓯ ꓢꓲ ꓕꓲ ꓕꓲ ꓐꓴ ꓟ ꓠꓲ ꓠꓱꓸ ꓐꓯꓼ ꓢꓴ ꓕꓯꓽ ꓢ ꓕꓲ ꓕꓲ ꓐꓷ꓿ ꓢꓲꓽ ꓫꓬ ꓕꓳ ꓗꓪ ꓪꓴꓸ ꓘꓶꓽ ꓟ ꓔꓯ ꓥ ꓖꓼ ꓔꓯ ꓤ ꓠꓲꓹ ꓗꓪ ꓟꓽ ꓫꓵ ꓫꓬ ꓔꓳ ꓫꓬ ꓠꓯ ꓬꓲ ꓪꓽ ꓠꓬꓽ ꓠꓲꓹ ꓮ ꓣꓳ they are more noble ꓐꓯ꓿ ꓟꓲ ꓓꓳꓽ ꓮ ꓔꓲ ꓤ ꓠꓬꓽ ꓠꓲꓹ ꓙꓳ ꓫꓵꓽ ꓞꓳ ꓤ ꓐꓯ ꓐꓯ ꓟꓲ ꓓꓳꓽ ꓖꓶ ꓮ ꓔꓲ ꓟꓽ ꓥ ꓣꓳ ꓣꓳ ꓡꓲ ꓢꓴ ꓥꓪ ꓐꓯ ꓠꓲ ꓮ ꓘꓶꓸ ꓧꓪꓸ ꓛꓲ ꓐꓷ ꓐꓯ ꓫꓵ ꓮ ꓡꓲ ꓬꓰ ꓐꓯ ꓔ꓿ ꓬꓲ ꓪꓽ ꓕꓲ ꓠꓬꓲ ꓙꓳ ꓢꓲ ꓠꓲ ꓟꓲ ꓡ ꓕꓯ ꓕꓱ ꓟ ꓝꓲ ꓓꓴ ꓕꓳ ꓶ 17 ꓕꓱ 11 ꓝꓲ 10 ꓝꓲ 11 ꓝꓲ ꓗꓪ ꓕꓲ ꓡꓰ ꓕꓲ ꓛꓳꓽ ꓥꓳ ꓥ ꓠꓬꓲ ꓝꓲ ꓡꓰ꓿ ꓟꓲ ꓡ ꓕꓯ ꓬꓲꓼ ꓤ ꓠꓬꓲ ꓤ ꓐꓴ ꓡꓰ ꓒꓳ-ꓡꓳ ꓐꓰ ꓫꓵꓻ-ꓡ ꓔꓯ ཚ ꓐꓰ ꓐꓲ-ꓡꓲ-ꓬ ꓡꓳ ꓒꓱ ꓗꓪ ꓙꓰ ꓝꓲˍ ꓡꓳ꓿ ꓖꓳ ꓗꓪ ꓛꓲ ꓠꓬ ꓬꓴ-ꓔ ꓡ ꓞꓳ ꓜꓲꓼ ꓦꓲ ꓗꓪ ꓓꓵꓽ ꓬꓰˍ ꓡꓳ꓿ ꓝꓲ ꓓꓴ ꓒꓳ-ꓡꓳ ꓖꓶ ꓠꓲ ꓛꓲ ꓕꓽ ꓮ ꓡꓲ ꓖꓶ ꓪꓴ-ꓢ ꓦꓲ ꓗꓪ ꓧꓶꓸ ꓕꓯ ꓔꓲ ꓕꓱ ꓡꓱ ꓓꓵꓽ ꓬꓰ ꓡꓯ ꓐꓯ ꓢꓲ ꓪꓴ-ꓢ ꓐꓱ ꓶ ꓟ ꓠ ꓐꓽ ꓕꓲ ꓕꓱ ꓡꓱ ꓢꓪꓽ ꓐꓷ꓿ ꓕꓱ ꓕꓲ ꓟꓵꓽ ꓗꓪ ꓟ ꓡ ꓞꓳ ꓠꓬ ꓕꓲ-ꓢ-ꓡꓳ-ꓠꓲ-ꓬ ꓢꓴ ꓕꓯꓽ ꓢꓲ ꓘꓶꓸ ꓢ ꓡꓳ ꓙꓳ꓿ ꓘꓶꓸ ꓢ ꓕꓲ ꓘꓶꓽ ꓐꓯˍ꓿ ꓧꓶꓸ ꓕꓯ ꓡꓱ ꓟꓽ ꓗꓪ ꓖꓳ ꓡꓱ ꓔꓲ ꓐꓯˍ꓿ ꓮ ꓡꓲ ꓖꓶ ꓮꓽ ꓚꓲ ꓐꓰ ꓠꓽ ꓥꓳ ꓐꓯ ꓠꓲ ꓘꓶꓸ ꓢ ꓓꓴ ꓟ ꓮ ꓡꓲ ꓔ ꓠꓲ ꓘꓶꓸ ꓢ ꓐꓯ ꓓ꓿ ꓳ' ꓠꓶꓸ ꓟ ꓚꓳ ꓠꓬꓲ ꓪꓴꓸ ꓫꓵ꓿ ꓳ' ꓠꓶꓸ ꓟ ꓚꓳ ꓠꓬꓲ ꓐꓯ ꓢꓲ ꓓꓵꓽ ꓙꓽ ꓗꓴꓸ ꓔ ꓐꓯ ꓢꓲ ꓠꓲ ꓕꓲ ꓖꓼ ꓘꓶꓸ ꓕꓲ ꓐꓷˍ꓿ ꓬꓲ ꓛꓳꓽ ꓒꓯꓹ ꓪꓴꓸ ꓔꓯ ꓔꓯ ꓢꓲ ꓮꓽ ꓔꓲ ꓕꓲˍ꓿ ꓮꓽ ꓢꓳ ꓐꓯˍ ꓡꓰ ꓪꓴꓸ ꓐꓯ ꓠꓴ ꓕꓱ ꓟ ꓕꓱ ꓡꓱ ꓟꓳꓻ ꓔ ꓮ ꓡꓲ ꓟ ꓠꓲ ꓐꓯˍ꓿ ꓮ ꓡꓲ ꓕꓲ ꓠꓬꓲ ꓗꓪ ꓐꓯˍ꓿ ꓪꓴꓸ ꓟ ꓟꓳꓻ ꓢꓴ ꓠꓱꓸ ꓐꓯꓼ ꓡꓰ ꓠꓬ ꓬꓲ ꓚꓽ ꓔꓲ ꓥ꓿ ꓮꓽ ꓔꓳ ꓔꓳ ꓫꓵꓽ ꓥ ꓐꓯ ꓠꓴ ꓟ ꓚꓲ ꓚ ꓟ ꓕꓳ ꓠꓲ ꓬꓲ ꓪꓽ ꓡꓰ ꓘꓶꓸ ꓢ ꓐꓯ ꓕꓽ ꓬꓲ ꓪꓽ ꓠꓽ ꓠꓲꓹ ꓡꓱꓻ ꓡꓱ ꓡꓰ ꓐꓯ ꓘꓶꓽ ꓔꓯ ꓘꓳ ꓣꓴ ꓢꓲ ꓬꓲ ꓪꓽ ꓑ ꓙꓽ ꓟꓶˍ ꓟ ꓟꓸ ꓟꓲ ꓠꓬ ꓜꓳꓽ ꓟꓽ ꓜꓳꓽ ꓢꓷꓸ ꓡꓰ ꓠꓹ ꓟ ꓕꓲ ꓠꓬꓲ ꓕꓲ ꓠꓬꓲ ꓪꓴ-ꓢ ꓕꓳ ꓶ ꓗꓪ ꓐꓰ ꓟꓲ ꓠꓬꓲ ꓢꓲ ꓔꓯ ꓠꓬꓲˍ ꓡꓳ ꓣꓳ꓿ ꓕꓲ ꓕꓲ ꓐꓴ ꓟ ꓔꓯ ꓠꓬ ꓮꓽ ꓘꓶꓸ ꓕꓲˍ ꓐꓱ ꓫꓵꓽ꓿ ꓣꓳ ꓖꓶ ꓠꓲ ꓕꓲ ꓫꓵꓽ ꓫꓵꓽ ꓪꓴ-ꓢ ꓟꓶ ꓕꓲ ꓗꓪ ꓞꓳ ꓕꓲ ꓢꓪꓽ ꓟꓶ ꓠꓲꓹ ꓫꓵˍ ꓥ ꓐꓯ ꓠꓲ ꓦ ꓙꓳ ꓟꓶ ꓙꓳ ꓟ ꓔꓯ ꓟꓽ ꓥ ꓥ ꓣꓳ ꓖꓶ ꓠꓲ ꓟꓲ ꓠꓬꓲ ꓟꓽ ꓢꓷꓸ ꓖꓶ ꓘꓪ ꓠꓬꓲ ꓟꓽ ꓐꓯ ꓢꓷꓸ ꓢꓴ ꓔꓯ ꓠ ꓠꓬꓲ ꓢꓲ ꓠꓲ ꓣꓳ ꓥ ꓟꓲ ꓡꓯꓼ ꓫꓵ ꓕꓱ ꓡꓱ ꓬꓰ ꓡꓯ ꓟ ꓟꓸ ꓟꓲ ꓟ ꓔꓯ ꓮꓽ ꓘꓶꓸ ꓙꓬ ꓫꓸ ꓕ ꓛꓳꓽ ꓒꓯꓹ ꓐꓴ ꓡꓳ ꓟꓬꓱꓽ ꓟꓬ ꓚꓳ ꓗꓪ ꓮꓽ ꓘꓶꓸ ꓓꓳˍ ꓕꓲ ꓐꓱ ꓟ ꓠꓽ ꓠꓲ ꓪꓴ-ꓢ ꓕꓳ ꓶ ꓗꓪ ꓬꓲ ꓪꓴꓸ ꓠꓬꓲ ꓢ ꓘꓶꓽ ꓟ ꓠꓽ ꓪꓴ-ꓢ ꓐꓯ ꓘꓶ ꓗꓹ ꓔꓲ ꓜꓱꓽˍ ꓖꓳ ꓢ ꓛꓲ ꓕꓽ ꓠꓽ ꓬꓲ ꓚꓲ ꓛꓬ ꓙꓽ ꓟꓶ ꓓꓴ ꓟ ꓔꓯ ꓕꓱ ꓡꓱ ꓛꓳ ꓢꓲ ꓠꓲ ꓔꓴ ꓗꓪ ꓕꓲ ꓝꓲꓸ ꓣꓴ ꓠꓬꓲ ꓕꓲ ꓝꓲꓸ ꓣꓴ ꓢꓲ ꓬꓲ ꓚꓲ ꓛꓬ ꓙꓽ ꓟꓶ ꓓꓴ ꓟ ꓔꓯ ꓢꓲ ꓪꓴꓸ ꓡꓰ ꓧꓳꓽ ꓔ ꓓꓴ ꓟ ꓓꓰ ꓣꓴ ꓫꓵ꓿ ꓪꓴ-ꓢ ꓐꓯ ꓘꓶ ꓮꓽ ꓚꓲ ꓐꓰ ꓢꓪꓸ ꓐꓯ ꓠꓲ ꓗꓽ ꓔꓬ ꓬꓲ ꓕꓱ ꓪꓴꓸ ꓓꓵ ꓚꓳ ꓙꓳ ꓬꓲ ꓕꓱ ꓓꓵ ꓬꓲ ꓓꓳ ꓓꓶ ꓪꓴꓸ ꓡꓰ ꓛꓳ ꓢꓲ ꓟꓸ ꓟꓲ ꓟ ꓮꓽ ꓚꓵ ꓟ ꓔꓯ ꓠꓹ ꓔꓯ ꓬꓲ ꓟꓸ ꓟꓲ ꓬꓲ ꓠꓲꓹ ꓟ ꓟ ꓫꓵ ꓐꓯ ꓮꓽ ꓢꓳ ꓕꓲ ꓣꓳ ꓟ ꓠꓲ ꓐꓯ ꓟ ꓔꓲ ꓐꓯ ꓐꓯ ꓟꓽ ꓥ ꓐꓯ ꓕꓱ ꓟ ꓕꓲ ꓝꓲꓸ ꓟ ꓓꓰ ꓣꓳ ꓢꓲ ꓠꓲ ꓕꓲ ꓑ ꓬꓲ ꓙꓵꓻ ꓠꓽ ꓡꓯꓼ ꓫꓵ ꓗꓳꓺ ꓬꓰ ꓡꓯ ꓖꓶ ꓥ ꓠꓴ ꓮ ꓟ ꓐꓴ ꓠꓲ ꓟꓸ ꓪꓽ ꓡꓳ ꓫꓵ ꓕꓲ ꓟ ꓕꓲ ꓠꓬꓲ ꓙꓳ ꓔ ꓟꓸ ꓑ ꓦ ꓡꓱ ꓢꓴ ꓕꓲ ꓣꓳ ꓙꓳ꓿ ꓮ ꓪꓴ-ꓢ ꓠꓲꓹ ꓟꓲ ꓠꓽ ꓡꓰ ꓓꓴ ꓟꓲ ꓐꓯ ꓢꓲ ꓟꓲ ꓬꓰ ꓖꓴ ꓗꓪ ꓪꓴꓸ ꓐꓯ ꓥ ꓪꓴ-ꓢ ꓠꓬ ꓮ ꓡꓲ ꓐꓯ ꓢꓲ ꓐꓯ ꓢꓲ ꓕꓳ ꓟ ꓕꓱ ꓡꓱ ꓒꓴ ꓢꓲ ꓕꓱ ꓡꓱ ꓕꓱ ꓡꓱ ꓠꓬ ꓢꓶꓽ ꓟ ꓟꓲ ꓢꓲ ꓠꓬ ꓢꓶꓽ ꓔꓯ ꓒꓯꓹ ꓟ ꓕꓱ ꓡꓱ ꓔꓳ ꓕꓱ ꓡꓱ ꓬꓰ ꓙꓳ꓿ ꓮꓸ ꓫꓵ ꓕꓲ ꓟ ꓔꓯ ꓡꓯꓼ ꓠꓬꓲ ꓟ ꓗꓷ ꓜꓯꓼ ꓐꓷ ꓐꓯ ꓕꓽ ꓬꓴ-ꓓ ꓠꓬ ꓬꓲ ꓚꓲ ꓛꓬ ꓘꓶꓽ ꓫꓵꓽ ꓫꓴꓹ ꓙꓳ꓿ ꓮ ꓐꓶ ꓕꓱ ꓡꓱ ꓕꓲ ꓦ ꓗꓷ ꓪꓴ-ꓢ ꓐꓯ ꓮ ꓟ ꓕꓲ ꓪꓽ ꓕꓱ ꓡꓱ ꓗꓳ ꓐꓳ ꓔ ꓐꓳ ꓔꓯ ꓙꓰ ꓢꓲ ꓟ ꓕꓱ ꓡꓱ ꓗꓹ ꓕꓲ ꓐꓯ ꓩꓴ ꓕꓽ ꓠꓴ ꓟꓲ ꓖꓳ ꓡꓱ ꓬꓰ ꓐꓯ ꓙꓳ꓿ ꓮ ꓐꓶ ꓪꓴ-ꓢ ꓠꓲ ꓥ ꓚꓲ ꓛꓬ ꓥ ꓫꓵꓽ ꓔꓬ ꓟꓽ ꓐꓯ ꓗꓳ ꓔꓯ ꓐꓱ ꓫꓵ ꓐꓯ ꓠꓲꓹ ꓫꓵ ꓓꓴ ꓟꓰ ꓪꓴ-ꓢ ꓠꓽ ꓚꓲ ꓬꓰ ꓑꓶ ꓔ ꓪ ꓡꓰ ꓮ ꓡꓲ ꓡꓳ ꓜꓳꓽ ꓮ ꓡꓲ ꓟꓶ ꓜꓳꓽ ꓮ ꓡꓲ ꓟꓶ ꓡ ꓜꓳꓽ ꓟꓽ ꓥ ꓐꓱ ꓫꓵ ꓪꓴꓸ ꓠꓶꓸ ꓖꓶ ꓦ ꓥ ꓣꓳ ꓔꓯ ꓪꓴꓸ ꓟ ꓑꓶꓸ ꓓꓴ ꓠꓲꓹ ꓛꓳ ꓒꓯꓹ ꓐꓴ ꓣꓳ ꓮ ꓡꓲ ꓕꓲ ꓣꓳ ꓥ ꓟꓲ ꓧꓪꓸ ꓛꓲ ꓓꓴ ꓬꓰ ꓡꓯ꓿ ꓓꓳꓽ ꓥ ꓕ ꓑꓳꓸ ꓔꓯ ꓖꓶ ꓠꓲ ꓟꓽ ꓜꓳꓽ ꓫꓵꓽ ꓚ ꓚꓪ ꓖꓶ ꓠꓲ ꓣꓳ ꓠꓯ ꓖꓶ ꓮ ꓔꓯ ꓮꓸ ꓛꓳ ꓒꓯꓹ ꓐꓴ ꓕꓱ ꓟ ꓕꓽ ꓚ ꓢꓴ ꓢꓲ ꓠꓯ ꓥ ꓟꓽ ꓥ ꓡꓰ ꓣꓳ ꓟꓽ ꓢꓷꓸ ꓔ ꓟ ꓗꓪ ꓐꓯ ꓓꓴ ꓟ ꓖꓶ ꓣꓳ ꓘꓴꓽ ꓗꓪ ꓡꓯꓼ ꓫꓵ ꓐꓯ ꓑꓶꓸ ꓮꓽ ꓧꓳꓽ ꓡꓯ꓿ ꓪ ꓕꓽ ꓥ ꓓꓴ ꓟ ꓖꓶ ꓠꓲ ꓙꓳˍ ꓥꓳ꓿ ꓟꓽ ꓥ ꓓꓴ ꓟ ꓔꓯ ꓠꓲ ꓬꓰ ꓟꓴ ꓔꓯ ꓡꓯ꓿ ꓠꓬꓲ ꓫꓵꓽ ꓕꓲ ꓫꓵꓽ ꓠꓲ ꓮ ꓠꓬꓲ ꓙꓵꓹ ꓫꓵꓽ ꓕꓲ ꓟ ꓥ ꓐꓷ ꓥ ꓠꓽ ꓪꓴ-ꓢ ꓟꓸ ꓟꓲ ꓓꓰꓽ ꓛꓳꓽ ꓠꓬ ꓐꓯ ꓢꓴ ꓖꓶ ꓙꓳˍ ꓙꓳ ꓧꓪ ꓒꓴ ꓠꓬ ꓪꓽ ꓘꓴ ꓦꓬꓻ ꓡ ꓖꓶ ꓥ ꓠꓽ ꓪꓴ-ꓢ ꓟꓸ ꓟꓲ ꓟ ꓓꓰꓽ ꓛꓳꓽ ꓐꓯ ꓥ ꓠꓴ ꓪꓴ-ꓢ ꓦꓬꓻ ꓡ ꓕꓯ ꓗꓪ ꓟꓸ ꓒ ꓠꓲ ꓟꓸ ꓔ ꓓꓴ ꓟ ꓖꓶ ꓮ ꓔꓲ ꓠꓽ ꓠꓽ ꓠꓯ ꓠꓴ ꓛꓳꓼ ꓠꓬꓲ ꓟ ꓬꓲ ꓘꓴꓽ ꓡꓰ ꓠꓽ ꓖꓴ ꓟꓽ ꓓ꓿ ꓪꓴ-ꓢ ꓦꓬꓻ ꓡ ꓖꓶ ꓕꓱ ꓟ ꓔꓲ ꓔꓯ ꓛꓲ ꓐꓱ ꓫꓵ ꓳ꓾ ꓟꓸ ꓒ ꓓ ꓠꓬ ꓢꓯꓸ ꓩꓴ ꓟ ꓪꓽ ꓘꓴ ꓦꓬꓻ ꓕꓽ ꓔꓯ ꓐꓯˍ ꓟ ꓕꓱ ꓟꓽ ꓐꓯˍ ꓥ꓾ ꓟꓽ ꓐꓯˍ ꓪꓴꓸ ꓕꓲ ꓘꓶꓽ ꓟ ꓐꓯ ꓓꓴ ꓟ ꓠꓲ ꓜꓱꓽ ꓢꓴ ꓟ ꓧꓪꓸ ꓛꓲ ꓢꓲ ꓜꓱꓽ ꓡꓯ꓿ ꓥ ꓖꓶ ꓟꓶ ꓢꓯꓸ ꓩꓴ ꓟ ꓗꓪ ꓕꓲ ꓡꓶꓸ ꓑ ꓵ ꓓꓴ ꓟ ꓗꓷ ꓦ ꓪ ꓠꓴ ꓪꓽ ꓕꓲ ꓐꓱ ꓟ ꓡꓯꓼ ꓫꓴ ꓟꓳ꓿ ꓕꓲ ꓗꓹ ꓕꓲ ꓞꓳ ꓟ ꓟꓶ ꓫꓬꓹ ꓔꓱꓹ ꓢꓲ ꓔ ꓕꓲ ꓗꓹ ꓕꓲ ꓞꓳ ꓟ ꓡꓰ ꓕꓳ ꓔ ꓟ ꓗꓪ ꓕꓳ ꓥꓳ ꓬꓰ꓿ ꓮ ꓟꓶ ꓢꓲꓽ ꓫꓬ ꓕꓳ ꓶ ꓟ ꓖꓶ ꓡ ꓕꓲ ꓣꓳ ꓓꓳꓹ ꓟꓴ ꓕꓳ ꓶ ꓟ ꓖꓶ ꓮ ꓓꓲꓽ ꓫꓸ ꓔ ꓥ ꓔꓴ ꓗꓪ ꓛꓳꓽ ꓒꓯꓹ ꓐꓴ ꓡꓰ ꓮ ꓟꓶ ꓪꓴꓸ ꓞꓲ ꓟ ꓔꓯ ꓤ ꓒꓴ ꓡ ꓪꓽ ꓡꓰ ꓔ ꓐꓯ ꓪꓴꓸ ꓟ ꓑꓶꓸ ꓓꓴ ꓒꓴ ꓡ ꓓꓴ ꓬꓳ꓿ ꓪꓴꓸ ꓡꓰ ꓖꓶ ꓠꓲ ꓢꓯꓸ ꓩꓴ ꓔꓯꓹ ꓟ ꓦꓬꓼ ꓠꓬꓲ ꓗꓪ ꓕꓳ ꓶ ꓟ ꓕꓲ ꓑꓶ ꓔꓯꓹ ꓔ ꓕꓲ ꓫꓵꓽ ꓡꓰ ꓢꓯꓸ ꓩꓴ ꓟ ꓡꓰ ꓢ ꓡꓲ ꓫꓵꓽ ꓟ ꓥꓳ ꓟ ꓥ꓿ ꓦꓬꓼ ꓠꓬꓲ ꓠꓬ ꓡꓶꓸ ꓔꓬ ꓢꓷꓸ ꓠꓲꓹ ꓬꓲ ꓢꓲ ꓒꓽ ꓠꓽ ꓪꓴ-ꓢ ꓥꓳ꓿ ꓢꓷꓸ ꓠꓲꓹ ꓕꓱ ꓟ ꓪꓴ-ꓢ ꓐꓱ ꓶ ꓜꓱꓽ ꓬꓰ ꓡꓯ ꓟ ꓥ꓿ ꓖꓳ ꓡꓱ ꓟꓲ ꓕꓲ ꓟ ꓠꓲꓹ ꓟ ꓬꓰ ꓡꓯ꓿ ꓦ ꓕꓲ ꓖꓼ ꓖꓼ ꓕꓽ ꓗꓷ ꓡꓰ ꓝꓲ ꓡꓯ ꓛꓳ ꓒꓯꓹ ꓐꓴ꓿ ꓪ ꓕꓽ ꓟꓽ ꓜꓳꓽˍ ꓟ ꓖꓶ ꓠꓲ ꓟꓽ ꓢꓷꓸ ꓔ ꓐꓯ ꓢꓷꓸ ꓢꓴ ꓐꓴ ꓔꓯ ꓖꓶ ꓡꓯꓼ ꓫꓵ ꓖꓪ ꓙꓱ ꓡꓯꓽ ꓘꓳ ꓡꓯ ꓢꓳ ꓡꓯ꓿ ꓪꓴ-ꓢ ꓠꓬꓲ ꓣꓳ ꓡ ꓠꓹ ꓟ ꓦꓲ ꓠꓬꓲ ꓗꓪ ꓠꓽ ꓠꓲ ꓮ ꓔꓯ ꓤ ꓔꓯ ꓡꓰ ꓧꓪꓸ ꓛꓲ ꓓꓴ ꓬꓰ ꓡꓯ ꓐꓯ ꓠꓴ ꓟ ꓛꓳꓽ ꓒꓯꓹ ꓐꓴ ꓔꓯ ꓕꓱ ꓡꓱ ꓢꓯꓼ ꓖꓶ ꓠꓲꓹ ꓫꓵˍ ꓥꓳ ꓥ꓿ ꓮ ꓟꓶ ꓚꓲ ꓚ ꓣꓳ ꓚꓲ ꓛꓬ ꓣꓳ ꓕꓱ ꓡꓱ ꓢ ꓐꓳ ꓘꓳ ꓪ ꓡꓰ ꓟ ꓥ꓿ ꓣꓳ ꓬꓲ ꓙꓵꓻ ꓟ ꓮ ꓡꓲ ꓜꓱꓽ ꓠꓬꓲ ꓥ꓿ ꓐꓳ ꓛꓬ ꓟ ꓕꓲ ꓣꓳ ꓕꓲ ꓛꓬ ꓖꓴ ꓡ ꓢꓲ ꓐꓳ ꓗꓸ ꓕꓲ ꓣꓳ ꓕꓲ ꓕꓶ ꓠꓴ ꓐꓳ ꓠꓬ ꓗꓳꓸ ꓡ ꓟ ꓕꓲ ꓠꓽ ꓟ ꓬꓲ ꓘꓴꓽ ꓗꓪ ꓠꓯ ꓠꓯ ꓚꓳ ꓟꓶ ꓘꓶꓽ ꓓꓶꓽ ꓟ ꓠꓴ ꓮ ꓠꓬꓲ ꓮ ꓡꓯ ꓡꓰ ꓜꓱꓽ ꓥ ꓬꓲ ꓙꓵꓻ ꓟ ꓮ ꓠꓯ ꓪꓴꓸ ꓡꓰ ꓗꓷ ꓥ ꓠꓴ ꓗꓳꓸ ꓬꓲ ꓕꓽ ꓓꓽ ꓣꓳ ꓡꓯ ꓪꓴꓸ ꓫꓵꓽ ꓔꓯ ꓮ ꓫꓬꓹ ꓬꓲ ꓙꓵꓻ ꓠꓽ ꓟꓽ ꓪꓽ ꓐꓶꓽ ꓠꓬꓲ ꓟꓽ ꓐꓯꓳ ꓥꓳ꓿ ꓪꓴ-ꓢ ꓠꓲ ꓖꓶ ꓣꓳ ꓔꓯ ꓪꓴꓸ ꓡꓰ ꓗꓳ ꓑꓴ ꓗꓳ ꓑꓴ ꓗꓳꓸ ꓬꓲ ꓠꓹ ꓟ ꓐꓱ ꓶ ꓚꓰꓼ ꓔ ꓥꓳ꓿ ꓪꓴꓸ ꓡꓰ ꓖꓶ ꓮꓽ ꓚꓲ ꓐꓲ ꓙꓽ ꓟꓶ ꓠꓬꓲ ꓢꓲ ꓙꓵꓻ ꓕꓱ ꓟ ꓚꓲ ꓛꓬ ꓐꓱ ꓶ ꓟ ꓟꓽ ꓥ꓿ For myself ꓥ ꓕꓲ ꓦꓲ ꓢꓴ ꓐꓱ ꓶ ꓟ ꓥꓳ ꓡꓰ꓿ ꓪꓴꓸ ꓗꓪ ꓚꓳ ꓖꓳ ꓑꓳ ꓕꓱ ꓡꓱ ꓖꓶ ꓐꓯ ꓠꓲ ꓥ ꓚꓳ ꓡꓳ ꓡꓳ ꓢꓴ ꓥ ꓥꓳ ꓡꓰ꓿ ꓒꓶꓻ ꓐꓯ ꓐꓯ ꓕꓲ ꓗꓹ ꓥꓳ ꓥ꓿ ꓪꓴꓸ ꓟ ꓕꓲ ꓟ ꓪꓴꓸ ꓟ ꓗꓪ ꓚꓳ ꓠꓲ ꓥ ꓖꓶ ꓧꓪ ꓤ ꓧꓪ ꓓꓳ ꓫꓬ ꓠꓲ ꓥ ꓟꓲꓽ ꓬꓰ ꓟ ꓗꓪ ꓥꓳ ꓡꓰ꓿ ꓮ ꓕꓽ ꓬꓲ ꓟꓶ ꓮꓸ ꓫꓵ ꓕꓲ ꓟ ꓜꓰꓽ ꓪꓴ-ꓢ ꓐꓱ ꓶ ꓬꓲ ꓚꓬ ꓐꓯ ꓕꓽ ꓕꓱ ꓟ ꓔꓴ ꓗꓪ ꓢꓲ ꓗꓷ ꓠꓽ ꓔꓳ ꓫꓵꓽ ꓥꓳ ꓫꓵꓽ꓿ ꓪꓴꓸ ꓡꓰ ꓖꓶ ꓪꓴꓸ ꓡꓰ ꓟꓽ ꓗ ꓬꓰ ꓐꓱ ꓫꓵꓽ ꓟꓲ ꓠꓯ ꓗꓪ ꓪꓴꓸ ꓡꓰ ꓖꓶ ꓛꓳꓼ ꓫꓵꓽ ꓙꓳˍ ꓟ ꓥ꓿ ꓮ ꓡꓯ ꓥꓪ ꓫꓵꓽ ꓥ꓾ ꓥꓪ ꓫꓵꓽ ꓐꓯ ꓓꓳ ꓪ꓿ ꓮ ꓟꓶ ꓕꓲ ꓫꓵꓽ ꓙꓳˍ ꓢ ꓪꓴ-ꓢ ꓠꓲ ꓣꓳ ꓔꓯ ꓖꓶ ꓦ ꓠꓴ ꓟ ꓢꓪꓽ ꓢꓲ ꓠꓲ today, tomorrow ꓐꓱ ꓶ ꓓꓵꓽ ꓙꓽ ꓗꓴꓸ ꓠꓹ ꓟ ꓐꓱ ꓶ ꓪꓴ-ꓢ ꓠꓲ ꓪꓴꓸ ꓠꓶꓸ ꓖꓴ ꓦ ꓥ꓿ ꓕꓲ ꓐꓱ ꓠꓽ ꓠꓲ ꓪꓴꓸ ꓟ ꓖꓶ ꓜꓲꓽ ꓥꓳꓽ ꓬꓰ ꓓꓴ ꓟ ꓮ ꓡꓲ ꓥꓳꓽ ꓬꓰ ꓐꓯ ꓕꓽ ꓮꓽ ꓣꓳ ꓮ ꓡꓲ ꓬꓰ ꓢꓲ ꓮ ꓡꓲ ꓬꓰ ꓢꓲ ꓮ ꓡꓲ ꓬꓰ ꓢꓲ ꓐꓯ ꓢꓲ ꓒꓴ ꓟꓽ ꓙꓳ ꓙꓳ ꓔꓲ ꓡꓰ ꓐꓯ ꓟꓲꓽ ꓕꓯꓽ ꓢꓲ ꓦꓬꓼ ꓠꓬꓲ ꓟ ꓔꓯ ꓠꓴ ꓮꓸ ꓠꓬꓲ ꓙꓬꓽ ꓫꓸ ꓡꓰ ꓮꓸ ꓫꓵ ꓬꓲꓻ ꓙ ꓓꓴ ꓟꓽ ꓙꓳ ꓟꓽ ꓥ꓿ ꓪꓴꓸ ꓡꓰ ꓗꓳꓹ ꓟ ꓔꓯ ꓪꓴꓸ ꓡꓰ ꓙꓬꓽ ꓫꓸ ꓠꓬꓲ ꓢꓲ ꓠꓲꓹ ꓟ ꓟ ꓡꓰ ꓦꓲ ꓟ ꓟ ꓡꓰ ꓣꓳ ꓗ ꓒꓳꓹ ꓕꓱ ꓡꓱ ꓙꓳ ꓬꓰ ꓗꓪ ꓛꓲ ꓕꓱ ꓡꓱ ꓔ ꓥꓳ ꓡꓰ꓿ ꓟꓽ ꓥ ꓐꓯ ꓗꓳꓸ ꓬꓲ ꓓꓴ ꓟ ꓔꓯ ꓙꓬ ꓖꓳ ꓙꓬ ꓖꓳ ꓙꓬ ꓖꓳ ꓙꓬ ꓖꓳ ꓢꓲ ꓠꓲ ꓮ ꓡꓲ ꓡꓰ ꓩꓴ ꓗꓷ ꓟꓽ ꓠ ꓩꓴ ꓗꓷ ꓟꓽ ꓠ ꓬꓲ ꓥ ꓖ ꓮ ꓡꓲ ꓔ ꓠꓲ ꓪꓴꓸ ꓡꓰ ꓗꓷ ꓡꓰˍ ꓟꓲ꓾ ꓮ ꓡꓲ ꓔ ꓠꓲ ꓪꓴꓸ ꓡꓰ ꓐꓯ ꓜꓳꓽ ꓬꓰˍ ꓟꓲ꓾ ꓮ ꓡꓲ ꓔ ꓠꓲ ꓪꓴꓸ ꓡꓰ ꓬꓰ ꓜꓳꓽ ꓬꓰˍ ꓟꓲ꓾ ꓗꓳꓹ ꓬꓲ ꓓꓴ ꓟ ꓖꓶ ꓠꓴ ꓫꓬꓹ ꓔꓱꓹ ꓟꓽ ꓠ꓾ ꓫꓬꓹ ꓔꓱꓹ ꓟꓽ ꓠ꓿ ꓪꓴꓸ ꓡꓰ ꓖꓶ ꓥꓳ ꓡꓳꓸ ꓓꓴ ꓓꓽ ꓟ ꓢꓲ ꓒꓽ ꓬꓰ-ꓢꓴ ꓠꓬ ꓮ ꓡꓲ ꓐꓯˍ꓾ Behold, ꓕꓱ, all things are new ꓙꓳ꓿ ꓢꓲ ꓒꓽ ꓠꓯꓸꓼ ꓗꓪ ꓠꓬ ꓮꓸ ꓫꓵˍ ꓟꓲ ꓬꓲ ꓫꓵꓼ ꓒꓬꓱꓼ ꓡ ꓥ ꓙꓳ꓿ ꓮ ꓟꓯꓸ꓿ ꓪꓴꓸ ꓕꓲ ꓟ ꓟ ꓥꓳ ꓣꓳ ꓐꓱ ꓠꓱꓸ ꓐꓯꓼ ꓢ ꓞꓲ ꓠꓹ ꓮ ꓠꓬꓲ ꓙꓳˍ ꓡꓰ ꓪꓴꓸ ꓕꓲ ꓟ ꓟ ꓬꓲ ꓪꓽ ꓔꓯ ꓟꓽ ꓙꓳˍ꓿ ꓪꓴꓸ ꓟ ꓛꓱꓼ ꓡ ꓠꓹ ꓟ ꓐꓱ ꓮ ꓗꓪ ꓛꓳ ꓛꓱꓼ ꓡ꓿ ꓪꓴ-ꓢ ꓠꓵꓻ ꓠꓲꓹ ꓗꓪ ꓛꓳ ꓖꓽ ꓖꓶ ꓐꓯ ꓕꓽ ꓪꓴ-ꓢ ꓪꓴꓸ ꓕꓲ ꓟ ꓟ ꓠꓬ ꓣꓳ ꓟꓲ ꓠꓯ ꓞꓳ ꓤ ꓘꓶꓸ ꓘꓳ ꓣꓴ ꓫꓸ ꓪ ꓫꓬ ꓟ ꓣꓳ ꓢꓴ ꓣꓳ ꓠꓽ ꓟꓳ꓿ ꓪꓴꓸ ꓡꓰ ꓖꓶ ꓪꓴ-ꓢ ꓠꓽ ꓪꓴꓸ ꓡꓰ ꓮꓽ ꓢꓳꓸ ꓡꓰ ꓖꓽ ꓖꓶ ꓓꓳ ꓪ꓿ ꓪꓴꓸ ꓕꓽ ꓬꓲ ꓡꓱ ꓟ ꓔꓯ ꓖꓶ ꓠꓴ ꓙꓬ ꓖꓪ ꓓꓴ ꓟ ꓥ ꓢꓷꓸ ꓔ ꓪꓴꓸ ꓡꓰ ꓖꓳ ꓟ ꓮꓽ ꓙꓵ ꓢꓲ ꓩꓴ ꓡꓯ ꓐꓯ ꓕꓽ ꓢꓲ ꓒꓽ ꓠꓯꓸꓼ ꓗꓪ ꓢꓲ ꓩꓴ ꓠꓹ ꓥ꓿ ꓥꓳ ꓡꓰ ꓪꓴꓸ ꓡꓰ ꓠꓲ ꓙꓵꓻ ꓕꓱ ꓟ ꓙꓱꓽˍ ꓕꓽ ꓣꓳ ꓡꓶꓸ ꓟꓽ ꓠꓸ ꓓꓴ ꓟ ꓔꓯ ꓖꓶ ꓬꓲ ꓙꓵꓻ ꓮꓽ ꓘꓶꓸ ꓕꓽ ꓐꓯ ꓙꓳˍ ꓓꓴ ꓟ ꓠꓬ ꓪꓴ-ꓢ ꓔꓯ ꓡꓯꓼ ꓙꓱ ꓡꓯ꓿ ꓗꓳꓸ ꓓꓴ ꓟ ꓖꓶ ꓪꓴ-ꓢ ꓔꓯ ꓡꓯꓼ ꓙꓱ ꓡꓯ꓿ ꓟꓲꓽ ꓕꓯ ꓢꓲ ꓟ ꓖꓶ ꓪꓴ-ꓢ ꓔꓯ ꓡꓯꓼ ꓙꓱ ꓡꓯ꓿ ꓮ ꓟꓶ ꓟ ꓖꓶ ꓕꓽ ꓟꓲ ꓝꓲ꓾ ꓮ ꓟꓶ ꓟ ꓖꓶ ꓪꓴ-ꓢ ꓔꓯ ꓡꓯꓼ ꓙꓱ ꓡꓯ꓿ ꓮ ꓟꓶ ꓕꓲ ꓧꓪ ꓪꓴ-ꓢ ꓠꓽ ꓐꓽ ꓕꓲ ꓗꓷ ꓡꓯ꓿ ꓠꓽ ꓐꓽ ꓠꓬꓲ ꓪꓴꓸ ꓕꓽ ꓢꓲ ꓠꓲ ꓥꓪ ꓐꓰ ꓪꓴ-ꓢ ꓠꓬꓲꓽ ꓗꓳ ꓚ ꓙ ꓡꓯꓽ ꓧꓪ ꓠꓴ ꓟ ꓥꓪ ꓚꓲ ꓛꓬ ꓠꓲ ꓖꓶ ꓔ ꓞꓷꓹ ꓠꓬꓲ ꓠꓴ ꓔ ꓥ ꓓꓵꓽ ꓙ ꓞꓷꓹ ꓠꓴ ꓔꓳ ꓫꓵ ꓢꓯꓼ ꓥ ꓚꓲ ꓛꓬ ꓥꓳ ꓡꓰ ꓙꓵꓻ ꓕꓱ ꓟ ꓜꓱꓽ ꓟ ꓗꓪ ꓢ ꓫꓵ ꓕꓲ ꓫꓵ ꓠꓲ ꓥꓪ ꓠꓴ ꓕꓲ ꓦꓲ ꓢꓴ ꓥ ꓠꓬ ꓫꓵꓽ ꓤ ꓧꓪ ꓣꓳ ꓩꓯ ꓟꓲ ꓡꓲ ꓥ꓿ ꓳ ꓟ ꓒ ꓕꓲ ꓗꓪ ꓠꓲ ꓞꓳ ꓤ ꓟ ꓬꓰ-ꓢꓴ ꓟꓲ ꓠꓯ ꓗꓪ ꓡ ꓓꓴ ꓟ ꓠꓱꓸ ꓐꓯ ꓐꓱ ꓟ ꓡ ꓞꓳ ꓤ ꓐꓱ ꓡ ꓥ꓿ ꓪꓴꓸ ꓡꓰ ꓣꓳ ꓥ ꓟꓲ ꓚꓳ ꓡꓳ ꓡꓳ ꓟ ꓒꓶꓸ ꓐꓯ ꓕꓲ ꓘꓹ ꓢꓴ ꓐꓱ ꓟ ꓓꓵꓽ ꓙ꓿ ꓪꓴꓸ ꓕꓽ ꓢꓲ ꓠꓲ ꓣꓳ ꓟꓲꓽ ꓬꓰ ꓓꓴ ꓟ ꓔꓯ ꓓꓵꓽ ꓙ ꓟ ꓥ꓿ ꓬꓲ ꓙꓵꓻ ꓕꓱ ꓡꓰ ꓒꓯꓹ ꓕꓽ ꓠꓯ ꓪꓴꓸ ꓟ ꓠꓯꓸꓼ ꓗꓪ ꓠꓯꓼ ꓠꓲ ꓣꓳ ꓬꓲ ꓙꓵꓻ ꓕꓱ ꓟ ꓡꓰ ꓙꓱꓽ ꓟ ꓐꓰ ꓬꓲ ꓦꓬꓼ ꓠꓬꓲ ꓐꓱ ꓟ ꓖꓶ ꓪꓴꓸ ꓟ ꓠꓽ ꓐꓽ ꓛꓳꓼ ꓕꓲ ꓟ ꓟ ꓪꓴꓸ ꓡꓰ ꓗꓹ ꓬꓰ ꓥ꓿ ꓪꓴꓸ ꓡꓰ ꓠꓬꓲ ꓙꓵꓻ ꓕꓱ ꓟ ꓠꓬ ꓕꓽ ꓡꓰ ꓕꓶꓻ ꓥꓳ꓿ ꓪꓴ-ꓢ ꓖꓶ ꓡ ꓫꓵ ꓡꓯꓼ ꓫꓴ ꓥꓳ꓿ ꓙꓵꓻ ꓕꓱ ꓟ ꓣꓳ ꓮ ꓡꓲ ꓙꓱꓽ ꓕꓲ ꓘꓶꓽ ꓤ ꓔꓲ ꓐꓯ ꓢꓯꓼ ꓠꓲ ꓥ ꓐꓽ ꓓ-ꓪꓵ ꓠꓬ ꓔꓶ ꓕꓽ ꓛꓳꓽ ꓐꓯˍ ꓟ ꓬꓴ-ꓕꓴ ꓟ ꓔꓯ ꓟꓽ ꓙꓵꓻ ꓫꓬꓼ ꓐꓯˍ ꓟ ꓥ ꓪꓴꓸ ꓡꓰ ꓐꓯˍ ꓢꓴ ꓑ ꓪꓴꓸ ꓡꓰ ꓖꓶ ꓦ ꓦ ꓤ ꓕꓲ ꓕꓱ ꓐꓯ ꓙꓳꓽ ꓕꓲ ꓘꓶꓽ ꓟ ꓗꓪ ꓙꓳ ꓖꓰ ꓬꓰ ꓐꓯ ꓮ ꓡ ꓪꓴꓸ ꓡꓰ ꓖꓲ ꓠꓹ ꓪꓴꓽ ꓫꓬ ꓠꓯ ꓬꓲ ꓮ ꓪꓴꓸ ꓟ ꓔꓯ ꓘꓶꓻ ꓐꓯ ꓟꓽ ꓥ ꓛꓳ ꓒꓯꓹ ꓐꓴ ꓥ ꓠꓲ ꓐꓱ ꓫꓵꓽ ꓟꓽ ꓥ꓿ ꓔꓴ ꓟ ꓣꓳ ꓙꓵꓽ ꓜꓱꓽ ꓢꓴ ꓪꓽ ꓓꓰꓽ ꓥꓳ꓿ ꓥ ꓖꓶ ꓠꓴ ꓪꓽ ꓕꓲ ꓣꓳ ꓡꓰ ꓕꓲ ꓣꓳ ꓖꓶ ꓧꓪꓸ ꓛꓲ ꓔꓯ ꓡꓯ꓿ ꓮ ꓟꓲ ꓫꓵꓻ ꓟꓲ ꓕꓽ ꓥ ꓖꓶ ꓠꓲ ꓮꓸ ꓫꓵ ꓥ ꓬꓲ ꓪꓽ ꓔꓱ ꓖꓳ ꓖꓳ ꓟꓲ ꓘꓴ ꓗꓪ ꓞꓳ ꓤ ꓟ ꓞꓲ ꓢ ꓣꓳ ꓥꓳ ꓡꓰ ꓥ ꓕꓱ ꓡꓱ ꓬꓲ ꓔ ꓥꓳ ꓟ ꓪꓴꓸ ꓟ ꓔꓯ ꓔꓯ ꓛꓳ ꓠꓬ ꓜꓲ ꓬꓲ ꓚꓬ ꓟ ꓥ ꓖꓶ ꓮ ꓘꓶ ꓛꓳ ꓦ ꓣꓳ꓿ ꓮ ꓠꓯ ꓮ ꓡꓲ ꓕꓱ ꓟ ꓗꓷ ꓮ ꓡꓲ ꓢꓲ ꓪꓽ ꓓꓳ ꓡ ꓥ ꓢꓲ ꓟꓽ ꓓꓳ ꓡ ꓥ ꓢꓲ ꓓꓳ ꓡ ꓕꓽ ꓗꓷ ꓦꓯꓸ ꓞꓳ ꓪꓴꓸ ꓛꓱꓼ ꓬꓲ ꓖꓴ ꓥ ꓢꓲ ꓪꓰ ꓟꓳ ꓤ ꓠꓱ ꓔꓲ ꓥꓳ ꓫꓬ ꓠꓲ ꓦꓯꓸ ꓓꓳ ꓡ ꓔ ꓐꓯ ꓢꓯꓼ ꓦ ꓓꓴ ꓟ ꓤ ꓠꓱ ꓮ ꓙꓰ ꓢ ꓟꓽ ꓗꓴꓸ ꓔꓳ ꓫꓬ ꓠꓲ ꓐꓯ ꓢꓲ ꓙꓳ ꓬꓲ ꓒꓲꓼ ꓟ ꓗꓷ ꓞꓳ ꓞꓳ ꓮ ꓡꓲ ꓥ ꓖꓲ ꓓꓰ ꓖꓲ ꓟꓽ ꓓꓰ ꓮ ꓔꓳ ꓫꓴ ꓗꓳ ꓡꓰ ꓖꓲ ꓐꓷ ꓥ ꓐꓯ ꓥ ꓞꓳ ꓪꓴꓸ ꓛꓱꓼ ꓠꓬꓲ ꓔ ꓟ ꓠꓯ ꓞꓲ ꓕꓳ ꓟ ꓗꓪ ꓮ ꓕꓳ ꓟ ꓔꓯ ꓥ ꓘꓶꓸ ꓛꓳ ꓦ ꓬꓲ ꓠꓯ ꓕꓲ ꓐꓶꓽ ꓟ ꓥ ꓢ ꓬꓲꓼ ꓘꓶꓽ ꓟ ꓬꓲ ꓪꓽ ꓔꓯ ꓠꓲꓹ ꓟ ꓠ ꓙ ꓠꓲ ꓐꓯ ꓢꓲ ꓛꓳ ꓫꓬ ꓠꓯ ꓟ ꓥ꓿ ꓳ ꓡꓰ ꓥ ꓟꓲ ꓙꓲ ꓟ ꓘꓶꓸ ꓖꓲ ꓐꓷ ꓮ ꓟꓶ ꓢꓲ ꓢꓪꓽ ꓕꓽ ꓪꓴꓸ ꓠꓬꓲ ꓔꓬ ꓗꓷ ꓥ ꓠꓲ ꓠꓻ ꓐꓯ ꓓꓴ ꓠꓲ ꓪꓽ ꓔꓯ ꓬꓲꓻ ꓙ ꓓꓴ ꓕꓲ ꓫꓵꓽ ꓡꓰ ꓟꓽ ꓙꓳ ꓟ ꓥ꓿ ꓥꓳ ꓡꓰ ꓳ ꓡꓰ ꓖꓶ ꓮ ꓠꓯ ꓪꓴ-ꓢ ꓕꓱ ꓕꓱ ꓟ ꓗꓷ ꓠꓴ ꓔꓯ ꓢꓷꓸ ꓢꓴ ꓤ ꓠꓱ ꓗꓷ ꓕꓲ ꓠꓬꓲ ꓣꓳ ꓛꓲ ꓐꓹ ꓡꓰ ꓟꓽ ꓢꓷꓸ ꓦ ꓡꓱ ꓢꓴ ꓬꓲ ꓪꓽ ꓪ ꓞꓳ ꓫꓵꓽ ꓖꓶ ꓐꓹ ꓙꓳ꓾ ꓠꓱꓸ ꓐꓯ ꓞꓳ ꓫꓵꓽ ꓖꓶ ꓐꓹ ꓙꓳ꓾ ꓦ ꓡꓱ ꓢꓴ ꓖꓶ ꓐꓹ ꓛꓲ ꓪ꓿ ꓪꓴꓸ ꓡꓰ ꓠꓲ ꓪꓴ-ꓢ ꓠꓴ ꓬꓲꓻ ꓙ ꓟ ꓮ ꓡꓲ ꓗ ꓥ ꓟ ꓗꓷ ꓠꓴ ꓟꓲ ꓓꓳꓽ ꓓꓳ ꓡ ꓝꓲ ꓟ ꓐꓯ ꓕꓲ ꓑ ꓤ ꓪꓽ ꓘꓴ ꓢꓴ ꓕꓲ ꓪꓴꓸ ꓟ ꓔꓯ ꓛꓳꓽ ꓐꓯ ꓡꓰ ꓪꓽ ꓟ ꓕꓲ ꓑ ꓤ ꓘꓴ ꓢꓴ ꓪꓴꓸ ꓔ ꓠꓽ ꓩꓴ ꓮꓽ ꓐꓱ ꓫꓬ ꓠꓯ ꓥꓳ ꓡꓰ꓿ ꓪꓴꓸ ꓡꓰ ꓐꓯ ꓪꓴ-ꓢ ꓡꓰ ꓠꓲꓹ ꓒꓴ ꓞꓳ ꓤ ꓡꓰ ꓠꓲꓹ ꓒꓴ ꓟ ꓪꓴꓸ ꓡꓰ ꓔꓯ ꓢꓲꓽ ꓢꓲ ꓟꓳꓸ ꓖꓰ ꓡꓰ ꓟ ꓛꓳꓽ ꓒꓯꓹ ꓐꓴ꓿ ꓖꓳ ꓡꓱ ꓠꓬꓲ ꓣꓳ ꓦ ꓡꓱ ꓢꓴ ꓠꓬ ꓶꓻ ꓤ ꓬꓲ ꓫꓵꓼ ꓬꓲ ꓙꓰꓽ ꓟ ꓔꓯ ꓕꓽ ꓜꓱꓽ ꓟꓽ ꓐꓯˍ ꓟ ꓛꓳꓽ ꓒꓯꓹ ꓐꓴ꓿ ꓜꓱꓽ ꓡꓲꓽ ꓟ ꓢꓲ ꓠꓲ ꓪꓴ-ꓢ ꓕꓲ ꓒꓳꓹ ꓗꓪ ꓟꓽ ꓞꓰꓻ ꓡꓰ ꓠꓹ ꓟ ꓐꓱ ꓜꓱꓽ ꓔꓯ ꓡꓯ꓿ ꓠꓬꓲ ꓘꓶꓽ ꓕꓲ ꓘꓶꓽ ꓦ ꓙꓳ ꓔꓯ ꓒ ꓟꓳꓻ ꓓꓰ ꓖꓼ ꓕꓽ ꓙꓵ꓿ ꓢ ꓘꓶꓽ ꓕꓲ ꓘꓶꓽ ꓦ ꓡꓱ ꓢꓴ ꓠꓬ ꓕꓱ ꓫꓵꓽ ꓔꓯ ꓬꓲ ꓙꓵꓹ ꓪꓽ ꓐꓶꓽ ꓓꓴ ꓟꓽ ꓥ ꓐꓯ ꓓꓴ ꓟꓽ ꓖꓶ ꓒꓯꓽ ꓦꓲ ꓡꓯꓼ ꓔꓯ ꓡꓯ꓿ ꓪꓴꓸ ꓫꓵꓽ ꓔꓯ ꓛꓳꓽ ꓠꓲ ꓮꓽ ꓢꓴ ꓐꓯ ꓪ ꓡꓰ ꓡꓲꓽ ꓩꓴ ꓟ ꓠꓬꓲꓽ ꓦ ꓐꓯ ꓫꓵꓸ ꓫꓵꓽ ꓕꓲ ꓪꓴꓽ ꓕꓲ ꓟ ꓐꓯ ꓕꓽ ꓬꓲ ꓚꓬ ꓥ ꓟꓽ ꓥ ꓡꓰ ꓟꓽ ꓢꓷꓸ ꓟ ꓕꓯꓽ ꓢꓲ ꓗꓪ ꓪꓴꓸ ꓟ ꓔꓯ ꓛꓳꓽ ꓠꓲ ꓛꓳꓽ ꓠꓲ ꓛꓳꓽ ꓠꓲ ꓬꓲ ꓙꓵꓻ ꓟꓽ ꓔꓳꓹ ꓔꓳ ꓞꓳ ꓣꓳ ꓐꓱ ꓫꓵ꓿ ꓪꓴꓸ ꓟ ꓠꓴ ꓢꓷꓸ ꓦ ꓟꓽ ꓢꓷꓸ ꓦ ꓖꓶ ꓠꓴ ꓐꓱ ꓶ ꓪꓽ ꓘꓪ ꓓꓴ ꓕꓲ ꓫꓵꓸ ꓟꓽ ꓙꓳ ꓐꓱ ꓫꓵ꓿ ꓢꓴ ꓠꓲ ꓖꓶ ꓥ ꓚ ꓥ ꓪꓯꓼ ꓢꓯꓼ ꓟ ꓔꓯ ꓛꓳꓽ ꓡ ꓝꓲ꓾ ꓛꓳꓽ ꓡ ꓕꓯ ꓠꓴ ꓛꓳꓽ ꓡ ꓕꓯ ꓗꓪ ꓠꓻ ꓐꓽ ꓕꓲ ꓟ ꓕꓲ ꓟ ꓕꓲ ꓟ ꓓꓯ ꓣꓳ ꓡꓰ꓿ ꓥ ꓔꓯ ꓢꓲ ꓠꓲ ꓠꓻ ꓐꓽ ꓠꓬꓲ ꓦꓲ ꓝꓲ꓾ ꓠꓴ ꓔꓯ ꓢꓲ ꓠꓻ ꓐꓽ ꓠꓬꓲ ꓦꓲ ꓝꓲ ꓐꓯ ꓢꓲ ꓠꓲ ꓪꓴꓸ ꓡꓰ ꓥ ꓥ ꓟꓶ ꓥ ꓪꓴꓸ ꓕꓲ ꓗꓷ ꓥꓳ ꓫꓬꓼ ꓓꓴ ꓟ ꓬꓲ ꓚ ꓟ ꓠꓴ ꓖꓪ ꓠ ꓠꓬꓲ ꓕꓲ ꓖꓽ ꓥꓳ ꓢꓷꓸ ꓢꓴ ꓠꓲ ꓪꓴꓸ ꓡꓰ ꓐꓯ꓿ ꓥ ꓠꓻ ꓐꓽ ꓟ ꓓꓯ ꓡ ꓝꓲ ꓐꓱ ꓫꓵ꓿ ꓥ ꓪꓯꓼ ꓢꓯꓼ ꓟ ꓢꓲ ꓠꓲ ꓠꓻ ꓐꓽ ꓕꓲ ꓥ ꓐꓯ ꓠꓲ ꓪꓴꓸ ꓡꓰ ꓬꓲ ꓢꓴ ꓬꓲ ꓔꓯ ꓮ ꓧꓳ ꓫꓵ꓿ ꓪ ꓕꓽ ꓔꓱꓹ ꓫꓵ ꓖꓶ ꓟꓽ ꓔꓱꓹ ꓫꓵ ꓡꓰ ꓒꓯꓼ ꓟꓽ ꓗꓴꓸ꓿ ꓮꓲ ꓐꓯ ꓓꓴ ꓟ ꓔꓯ ꓡꓰ ꓖꓲ ꓣꓳ ꓫꓵ ꓪ꓿ ꓪꓴꓸ ꓡꓰ ꓠꓲ ꓬꓰ ꓟꓴ ꓡꓯꓼ ꓔꓯ ꓡꓯ꓿ ꓕꓱ ꓕꓲ ꓑ ꓟꓸ ꓟꓲ ꓠꓬ ꓕꓱ ꓗꓪ ꓛꓲ ꓥꓳ꓿